ꓣꓳ ꓙꓲ-ꓢꓴ ꓘꓳ ꓣꓴ ꓞꓳ ꓐꓳ ꓠꓬꓲ ꓗꓪ ꓔꓬ ꓟ ꓬꓲꓼ ꓤ ꓠꓬ ꓐꓴ ꓙꓲ-ꓢꓴ ꓔꓯ ꓢꓲ ꓒꓽ ꓠꓯꓸ ꓗꓪ ꓧꓪ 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 ꓣꓳ ꓪꓴ-ꓢ ꓡꓰ ꓛꓲ ꓑꓶꓸ ꓓꓴ ꓕꓲ ꓕꓲ ꓧꓶꓸ ꓟ ꓚꓰ ꓕꓲ ꓕꓲ ꓧꓪ ꓟ ꓠꓬ ꓠꓬꓲ ꓧꓪ ꓕꓲ ꓧꓪ ꓟ ꓥꓳ ꓥ ꓕꓲ ꓗꓪ ꓡ ꓢꓲ ꓠꓬꓲ ꓢꓯꓼ ꓪ ꓖꓶ ꓡ ꓟ ꓥ ꓪꓴ-ꓢ ꓣꓱꓽ ꓛꓰ ꓔꓯ ꓮꓽ ꓗꓶꓸ ꓫꓸ ꓟꓳ ꓐꓳ ꓟꓳ ꓪ ꓥ꓿ ꓠꓲꓹ ꓟꓲ ꓐꓯ ꓕꓲ ꓠꓲ ꓞꓳ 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 ꓔꓲ ꓙꓳ ꓙꓳ ꓡ ꓥꓳ ꓥ꓿ ꓖꓳ ꓡꓱ ꓠꓬꓲ ꓣꓳ ꓘꓳ ꓣꓴ ꓞꓳ ꓟꓸ ꓒ ꓒꯤ-ꓡꓲ-ꓐꓷ ꓥ ꓟꓲ ꓫꓵꓻ ꓟꓲ ꓕꓯ ꓥ ꓕꓱ ꓗꓪ ꓥ ꓟꓲ ꓡꓯꓼ ꓫꓵ ꓣꓳ ꓞꓳ ꓧꓳ ꓢꓲ ꓠꓬꓲ ꓢꓯꓼ ꓖꓶ ꓗꓹ ꓡꓯ ꓟ ꓐꓯ ꓢꓲ ꓠꓬꓲ ꓥ ꓖꓳ ꓡꓱ ꓘꓳ ꓣꓴ ꓗꓷ ꓪ ꓥ꓿ ꓠꓲꓹ ꓟꓲ ꓕꓲ ꓐꓱ ꓔꓳꓹ ꓥ ꓢꓲ ꓕꓲ ꓐꓱ ꓟꓲ ꓔꓳꓹ ꓥ ꓟꓲ ꓢꓲ ꓥ ꓡꓳ ꓫꓵ ꓥꓳ ꓕꓱ ꓐꓯ ꓥ ꓔꓳꓹ ꓥ ꓔꓳꓹ ꓟ ꓠꓬ ꓙꓲ ꓠꓹ ꓪꓳ ꓥ ꓟꓽ ꓔꓳꓹ ꓠꓬ ꓖꓲ ꓟꓽ ꓠ ꓦ ꓥ꓿ ꓖꓳ ꓡꓱ ꓠꓬꓲ ꓣꓳ ꓟꓸ ꓐ ꓪꓴ-ꓢ ꓔꓯ ꓗꓷ ꓫꓸ ꓟꓳ ꓐꓳ ꓟꓳ ꓪ ꓥ꓿ ꓠꓽ ꓫꓵ ꓥꓪ ꓞꓲ ꓣꓳ ꓢꓴ ꓔꓯ ꓥ ꓟꓲ ꓣꓳ ꓐꓱ ꓕꓲ ꓠꓲ ꓘꓹ ꓪ ꓚ ꓡ ꓢꓲ ꓠꓬꓲ ꓢꓯꓼ ꓖꓶ ꓡ ꓠꓹ ꓟ ꓠꓽ ꓫꓵ ꓗꓪ ꓢꓯꓼ ꓕꓵꓼ ꓡ ꓠꓹ ꓟ ꓐꓯ ꓢꓲ ꓠꓬꓲ ꓖꓳ ꓡꓱ ꓬꓲ ꓔ ꓢꓲ ꓠꓬꓲ ꓗꓷ ꓫꓸ ꓟꓳ ꓐꓳ ꓟꓳ ꓪ ꓥ꓿ ꓖꓳ ꓡꓱ ꓠꓬꓲ ꓥꓪ ꓚꓲ ꓛꓬ ꓟꓬꓱ ꓟ ꓠꓬ ꓬꓳ-ꓢꓴ ꓥꓳ ꓥ ꓚ ꓚꓬ ꓒ ꓥ꓿ ꓖꓳ ꓡꓱ ꓠꓬꓲ ꓕꓱ ꓗꓪ ꓕꓯ ꓟꓬꓱ ꓗꓪ ꓔꓬ ꓔꓶ ꓥꓳ ꓟ ꓠꓬ ꓑ ꓟꓯꓹ ꓗꓪ ꓔꓬ ꓢꓴ ꓥ꓿ ꓠꓴ ꓟ ꓝꓲ ꓟꓬꓱ ꓕꓲ ꓛꓳ ꓥꓳ ꓟ ꓠꓬ ꓠꓹ ꓢ ꓥ꓿ ꓟꓸ ꓒ ꓡꓯꓼ ꓟꓯꓼ ꓬꓰ ꓢꓲ ꓡꓯꓼ ꓧꓪ ꓗꓷ ꓢꓲ ꓥꓳ ꓥ꓿ ꓪꓴꓸ ꓕꓲ ꓝꓮꓲ ꓢꓴ ꓥꓪ ꓡꓯ ꓥ꓿ ꓖꓳ ꓡꓱ ꓠꓬꓲ ꓥꓪ ꓬꓲ ꓘꓳꓼ ꓠꓬ ꓡ 25 ꓥ꓿ ꓖꓳ ꓡꓱ ꓜꓲ ꓖꓳ ꓡꓱ ꓜꓳꓽ ꓥ ꓥ꓿ ꓖꓳ ꓡꓱ ꓠꓬꓲ ꓞꓲ ꓣꓳ ꓐꓯ ꓥ ꓟꓲ ꓡꓯꓼ ꓫꓵ ꓪꓴ-ꓢ ꓟꓬꓱꓽ ꓙꓬ ꓗꓪ ꓖꓳ ꓡꓱ ꓠꓲꓹ ꓪꓴꓽ ꓪꓴ ꓥ꓿ ꓖꓳ ꓡꓱ ꓢꓯꓼ ꓕꓵꓼ ꓠꓲꓹ ꓫꓵ ꓟ ꓥꓳ ꓥ꓿ ꓠꓲꓹ ꓟꓲ ꓥ ꓟꓲ ꓡꓯꓼ ꓫꓵ ꓣꓳ ꓮꓽ ꓙꓵ ꓢꓴ ꓐꓰ ꓥ ꓪꓴ-ꓢ ꓐꓯ ꓘꓶ ꓢꓳ ꓙ ꓬꓯꓼ ꓘꓳ ꓠꓲꓹ ꓫꓵ ꓟ ꓥ ꓟꓲ ꓣꓳ ꓢꓲ ꓔ ꓟ ꓪꓴ-ꓢ ꓐꓯ ꓘꓶ ꓣꓳ ꓵ ꓔꓬ ꓟ ꓪꓴ-ꓢ ꓐꓯ ꓘꓶ ꓥꓳ꓿ ꓠꓱꓸ ꓐꓯꓼ ꓐꓯ ꓘꓶ ꓗꓪ ꓐꓰ ꓟꓽ ꓥ ꓥ꓿ ꓠꓱꓸ ꓐꓯꓼ ꓐꓯ ꓘꓶ ꓥꓳ ꓟ ꓠꓬ ꓟꓽ ꓔꓱꓹ ꓟ ꓓꓵꓽ ꓡ ꓥꓳ ꓥ꓿ ꓖꓳ ꓠꓲꓹ ꓟꓲ ꓡꓯꓼ ꓫꓵ ꓪꓴ-ꓢ ꓬꓲ ꓐꓯ ꓘꓶ ꓗꓪ ꓐꓰ ꓣꓳ ꓢꓳ ꓙ ꓡꓯꓽ ꓘꓳ ꓠꓹ ꓟ ꓪꓽ ꓘꓴ ꓓꓴ ꓬꓲ ꓡꓯ ꓪꓴ-ꓢ ꓔꓯ ꓡꓯꓼ ꓙꓱ ꓓꓴ ꓬꓲ ꓡꓯ꓿ ꓣꓱꓽ ꓛꓰ ꓐꓰ ꓠꓴ ꓠꓲꓹ ꓐꓲ ꓞꓹ ꓟ ꓢꓲ ꓒꓽ ꓥꓳ ꓠꓴ ꓐ ꓐ ꓪꓴ-ꓢ ꓠꓴ ꓔꓯ ꓗꓶꓸ ꓫꓸ ꓟꓳ ꓐꓳ ꓟꓳ ꓪ꓿ ꓠꓬꓲꓸ ꓠꓬꓲ ꓥꓳ ꓠꓴ ꓔꓯ ꓠꓴ ꓡꓰ ꓡꓳꓸ ꓠꓬꓲ ꓙ ꓔ ꓙ ꓖꓶ ꓢꓲ ꓠꓬꓲ ꓠꓴ ꓡꓰ ꓥꓳ ꓠꓴ ꓢꓯꓼ ꓟꓬ ꓔꓯ ꓚꓰꓼ ꓔ ꓖꓶ ꓠꓬꓲ ꓡꓳꓸ ꓙ ꓖꓶ ꓠꓬꓲ ꓠꓲꓹ ꓟꓲ ꓥꓳ ꓠꓴ ꓮꓽ ꓙꓵ ꓢꓴ ꓠꓴ ꓠꓯꓸꓼ ꓗꓪ ꓡꓯꓼ ꓫꓵ ꓟꓳꓻ ꓡꓯꓽ ꓘꓳ ꓢꓲ ꓠꓬꓲ ꓠꓴ ꓐꓯ ꓘꓶ ꓡꓯꓼ ꓫꓵ ꓢꓳ ꓙ ꓡꓯꓽ ꓘꓳ ꓟ ꓠꓬ ꓮꓽ ꓗꓶꓸ ꓒꓵꓽ ꓟ ꓥ ꓡꓳ ꓐ ꓐꓽꓳ꓿ ꓠꓴ ꓔꓯ ꓗꓶꓸ ꓫꓸ ꓟꓳ ꓐꓳ ꓟꓳ ꓪ꓿ ꓕꓲ ꓕꓲ ꓙꓲ ꓗꓪ ꓠꓴ ꓐꓯ ꓘꓶ ꓥꓪ ꓠꓴ ꓠꓹ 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 ꓟ ꓬꓰ ꓔꓬ ꓥꓳ ꓐ ꓐꓽꓳ ꓢꓳ꓿ ꓠꓴ ꓐꓯ ꓘꓶ ꓘꓴ ꓠꓯꓸ ꓗꓪ ꓥꓪ ꓠꓴ ꓔꓯ ꓡꓰ ꓐꓰ ꓢꓯꓼ ꓖꓶ ꓔ ꓟ ꓠꓲꓹ ꓟ ꓗꓴꓷꓼ ꓔ ꓟ ꓞꓳ ꓫꓱꓽ ꓚꓱꓹ ꓡꓰ ꓐꓰ ꓟꓸ ꓖꓶ ꓔ ꓟ ꓠꓴ ꓢꓲꓽ ꓫꓬ ꓠꓴ ꓐꓯ ꓘꓶ ꓘꓴ ꓠꓯꓸ ꓗꓪ ꓮꓽ ꓟꓬꓹ ꓖꓳ ꓡꓱ ꓟꓸ ꓔ ꓟ ꓥ ꓡꓳ꓿ ꓖꓳ ꓠꓬꓲ ꓕꓲ ꓙꓲ ꓗꓪ ꓠꓴ ꓐꓯ ꓘꓶ ꓢꓳꓺ ꓟ ꓕꓲ ꓘꓴ ꓠꓯꓸ ꓗꓪ ꓥꓶˍ ꓟ ꓠꓲꓽ ꓢ-ꓓꓯ ꓮ ꓡꓲ ꓫꓵꓽ ꓥ ꓟꓲ ꓕꓽ ꓘꓶꓻ ꓡꓶꓻ ꓐ ꓡ ꓝꓲ꓿ ꓢꓲꓽ ꓫꓬ ꓟ ꓦ ꓡꓰ ꓥꓪ ꓠꓴꓽ ꓐꓰ ꓔꓬ ꓢꓲ ꓠꓬꓲ ꓠꓴ ꓐꓯ ꓘꓶꓽ ꓚꓲ ꓘꓶꓽ ꓕꓱ ꓟ ꓔꓯ ꓥꓪ ꓠꓴꓽ ꓞꓲ ꓓꓽ ꓜꓲꓼ ꓐ ꓡ ꓝꓲ꓿ ꓠ ꓠꓹ ꓢꓴ ꓚ ꓢꓴ ꓕꓲ ꓡꓰ ꓣꓱꓽ ꓬꓯꓼ ꓖꓴ ꓒꓲꓼ ꓡ ꓝꓲ ꓡꓯ꓿ ꓕꓲ ꓟꓬ ꓫꓵꓽ ꓶꓼ ꓓꓰꓽˍ ꓟ ꓬꓰ-ꓢꓴ ꓟꓬꓱ ꓗꓪ ꓐꓰ ꓓꓰꓽˍ ꓥꓳ꓿ ꓒꓲꓼ ꓡ ꓝꓲ꓿ ꓣꓳ ꓙꓲ-ꓢꓴ ꓐꓰ ꓕꓲ ꓡꓰ ꓪꓴ-ꓢ ꓐꓯ ꓘꓶꓽ ꓢꓳ ꓤ ꓡꓰ ꓘꓳ ꓠꓲꓹ ꓫꓵˍ ꓟ ꓬꓲ ꓕꓲ ꓟꓳꓼ ꓗꓷ ꓔ ꓟ ꓠꓬ ꓑ ꓫꓬꓼ ꓑ ꓫꓬꓼ ꓟꓸ ꓟꓲ ꓐꓯ ꓢꓲ ꓠꓬꓲ ꓖꓳ ꓡꓱ ꓗꓷ ꓔ ꓟ ꓥꓳ꓿ ꓖꓳ ꓠꓲꓹ ꓟꓲ ꓕꓯ ꓡ ꓞꓳ ꓟ ꓠꓬ ꓕꓯ ꓑ ꓫꓬꓼ ꓧꓪꓽ ꓒꓴ ꓟꓵꓽ ꓥꓳ ꓟ ꓠꓬ ꓧꓪꓽ ꓒꓴ ꓫꓵꓽ꓾ ꓣꓳ ꓡꓲ ꓢꓴ ꓟ ꓠꓬ ꓡꓲ ꓢꓴ ꓫꓵꓽ꓾ ꓣꓳ ꓮꓽ ꓟ ꓑ ꓫꓬꓼ ꓮꓽ ꓟ ꓖꓳ ꓡꓱ ꓙꓳˍ ꓟ ꓓꓴ ꓙꓲ ꓕꓳ ꓶ 19 ꓕꓱ 5 ꓝꓲꓸ ꓗꓪ ꓟ ꓠꓬ ꓥ ꓣꓳ ꓖꓪ ꓘꓴꓽ ꓠꓯꓸ ꓗꓪ ꓣꓳ ꓔꓱꓼ ꓠꓬꓲ ꓗꓷ ꓕꓯ ꓥ ꓢꓲꓽ ꓫꓬ ꓕꓳ ꓶ ꓗꓪ ꓮꓽ ꓟꓬꓹ ꓧꓪ ꓖꓳ ꓡꓱ ꓑ ꓫꓬꓼ ꓐꓯˍ ꓟ ꓠꓬ ꓮꓽ ꓟꓬꓹ ꓣꓳ ꓧꓪ ꓟꓶ ꓓ꓿ ꓮꓽ ꓟ ꓑ ꓫꓬꓼ ꓥ꓾ ꓮ ꓡꓲ ꓕꓲ ꓣꓳ ꓟ ꓑ ꓫꓬꓼ ꓥ ꓐꓯˍ ꓟ ꓠꓬ ꓮꓽ ꓟꓬꓹ ꓔꓳ ꓖꓳ ꓡꓱ ꓟꓳꓻ ꓥ꓿ ꓑ ꓫꓬꓼ ꓐꓯˍ ꓟ ꓕꓱ ꓕꓲ ꓘꓶꓽ ꓠꓬ ꓒꓵꓽˍ ꓟ ꓐꓯ ꓘꓶꓽ ꓕꓲ ꓘꓶꓽ ꓥ ꓓꓳ꓿ ꓑ ꓫꓬꓼ ꓐꓯ ꓕꓲ ꓘꓶꓽ ꓟ ꓮ ꓮꓸ ꓓꓲꓽ ꓒꓵꓽˍ ꓟ ꓐꓯ ꓘꓶꓽ꓿ ꓑ ꓫꓬꓼ ꓐꓯˍ ꓟ ꓠꓬ ꓒꓵꓽ ꓖꓶ ꓐꓯˍ ꓟ ꓐꓰ ꓬꓲ ꓟꓸ ꓟꓲ ꓕꓲ ꓡꓰ ꓡꓯ ꓖꓳ ꓡꓱ ꓓꓻˍ ꓟ ꓑ ꓫꓬꓼ ꓐꓯ ꓥꓳ ꓟ ꓠꓬ ꓒꓵꓽ ꓥ ꓟꓲ ꓒꓵꓽ ꓒꓵꓽ ꓖꓶˍ ꓡꓰ ꓐꓰ ꓗꓹ ꓟ ꓐꓯ ꓘꓶꓽ꓾ ꓒꓵꓽ ꓖꓶˍ ꓡꓰ ꓐꓰ ꓫꓱꓸˍ ꓟ ꓥ ꓑ ꓫꓬꓼ ꓐꓯˍ ꓟ ꓕꓱ ꓕꓲ ꓘꓶꓽ ꓠꓬ ꓥ꓿ ꓖꓳ ꓡꓱ ꓠꓬꓲ ꓟ-ꓡ-ꓘꓶ ꓕꓳ ꓶ 3 ꓕꓱ 17 ꓝꓲꓸ ꓗꓪ ꓣꓳ ꓔꓯ ꓖꓳ ꓗꓪ ꓫꓬꓽ ꓫꓬꓽ ꓟꓸ ꓖꓶ ꓡ ꓟ ꓠꓬ ꓥ ꓟ-ꓡ-ꓘꓶ ꓘꓴꓽ ꓠꓯꓸ ꓗꓪ ꓐꓯ ꓔ ꓟ ꓟꓲ ꓥ ꓥꓪ ꓡꓰ ꓥꓪ ꓒꓵꓽ ꓖꓶ ꓔꓯ ꓢ-ꓔꓯ ꓡ ꓟ ꓦꓬꓼ ꓠꓬꓲ ꓗꓪ ꓬꓲ ꓪꓽ ꓔꓯ ꓥꓪ ꓚꓲ ꓛꓬ ꓒꓵꓽ ꓖꓶ ꓒꓬꓱꓼ ꓡ ꓥꓳ ꓖꓳ ꓡꓱ ꓐꓯ꓿ ꓖꓳ ꓡꓱ ꓢꓲꓽ ꓫꓬ ꓕꓳ ꓶ 1 ꓝꓲꓸ ꓗꓪ ꓡꓳꓸ ꓠꓬꓲ ꓥꓳ ꓟ ꓠꓬ ꓒꓵꓽ ꓖꓶ ꓐꓰ ꓑ ꓫꓬꓼ ꓠꓬ ꓕꓲ ꓫꓵꓽ ꓬꓲ ꓒꓵꓽ ꓖꓶ ꓡ ꓐꓯ ꓔꓬ ꓫꓵꓽ ꓬꓲ ꓒꓵꓽ ꓒꓵꓽ ꓟ ꓡ ꓡꓳꓸ ꓐꓲꓽˍ ꓟ ꓮꓽ ꓟ ꓥ ꓟꓲ ꓠꓵ ꓠꓲꓹ ꓫꓵˍ ꓟ ꓠꓲꓹ ꓟꓲ ꓣꓳ ꓙꓲ-ꓢꓴ ꓥ ꓠꓵ ꓠꓲꓹ ꓫꓵˍ ꓟ ꓒꓵꓽ ꓒꓵꓽˍ ꓟ ꓒꓵꓽ ꓡꓳ꓿ ꓖꓳ ꓡꓱ ꓠꓬꓲ ꓑ ꓫꓬꓼ ꓪꓴ-ꓢ ꓑ ꓫꓬꓼ ꓠꓬ ꓪꓴ-ꓢ ꓔꓯ ꓟꓳꓸ ꓠꓬ ꓮꓽ ꓘꓶꓸ ꓒꓵꓽˍ ꓡꓳ ꓓꓳ꓿ ꓮ ꓟꓯ꓿ ꓪꓴ-ꓢ ꓬꓲ ꓑ ꓫꓬꓼ ꓖꓳ ꓡꓱ ꓠꓬꓲ ꓪꓴ-ꓢ ꓑ ꓫꓬꓼ ꓐꓰ ꓥ ꓟꓲ ꓠꓯ ꓗꓪ ꓟ ꓑ ꓫꓬꓼ ꓠꓬ ꓟꓽ ꓫꓱꓸ ꓡꓯꓽ ꓘꓳ꓿ ꓪꓴ-ꓢ ꓟꓲꓽ ꓙꓬ ꓗꓪ ꓠꓬ ꓪꓴ-ꓢ ꓑ ꓫꓬꓼ ꓠꓬ ꓮꓸ ꓓꓲꓽ ꓒꓵꓽˍ ꓡꓳ ꓓꓳ꓿ ꓟꓲ ꓠꓯ ꓪ ꓔꓲ ꓠꓬ ꓑꓶꓸ ꓛꓲ ꓥ ꓟꓲ ꓠꓯ ꓡ ꓞꓳ ꓟ ꓠꓬ ꓥ ꓪꓴ-ꓢ ꓬꓲ ꓑ ꓫꓬꓼ ꓟꓽ ꓥ ꓢꓴ ꓟ ꓠꓬ ꓑꓶꓸ ꓛꓲ ꓡꓰ ꓐꓰ ꓥꓳ꓿ ꓪꓴ-ꓢ ꓟꓲꓽ ꓙꓬ ꓗꓪ ꓖꓳ ꓡꓱ ꓠꓬꓲ ꓑ ꓫꓬꓼ ꓐꓰ ꓒꓵꓽ ꓶ ꓐꓯˍ ꓟ ꓠꓬ ꓕꓲ ꓫꓬꓼ ꓐꓯˍ ꓟ ꓥ꓿ ꓖꓳ ꓡꓱ ꓮ ꓔꓯ ꓪꓴꓸ ꓔꓴ ꓖꓳ ꓡꓱ ꓠꓲꓹ ꓫꓵˍ ꓥ꓿ ꓖꓳ ꓡꓱ ꓠꓬꓲ ꓢꓲꓽ ꓫꓬ ꓕꓳ ꓕꓱ ꓟ ꓘꓴꓽ ꓠꓯꓸ ꓘꓴꓽ ꓗꓪ ꓥ ꓮꓽ ꓘꓶꓸ ꓣꓳ ꓔꓯ ꓮꓽ ꓖꓪ ꓑꓳꓸ ꓕꓽ ꓑꓳꓸ ꓒꓳꓹ ꓠꓬꓲ ꓠꓹ ꓟ ꓠꓸ ꓠꓬꓲ ꓓꓴ ꓥ꓿ ꓬꓲ-ꓢꓷ-ꓡꓰ ꓔꓯ ꓟꓳꓸ ꓥ ꓟꓲ ꓣꓳ ꓮꓽ ꓘꓶꓸ ꓠꓬꓲꓽ ꓒꓳꓹ ꓠꓬꓲꓽ ꓫꓵꓽ ꓮꓽ ꓟꓬꓹ ꓫꓵꓽ ꓔꓱꓹ ꓠꓬꓲ ꓠꓹ ꓟ ꓔꓯ ꓡꓳꓸ ꓠꓬꓲ ꓐ ꓡ ꓥ꓿ ꓢꓲꓽ ꓫꓬ ꓕꓳ ꓘꓴꓽ ꓠꓯꓸ ꓗꓪ ꓣꓳ ꓔꓱꓹ ꓠꓬꓲ ꓗꓷ ꓕꓯ ꓬꓲ ꓪꓴꓸ ꓕꓲ ꓕꓳ ꓗꓪ ꓪꓴ-ꓢ ꓑ ꓫꓬꓼ ꓠꓬ ꓮ ꓡꓲ ꓫꓵꓽ ꓡ ꓞꓳ ꓔꓯ ꓐꓯˍ ꓟ ꓪꓴ-ꓢ ꓬꓲ ꓑ ꓫꓬꓼ ꓠꓬ ꓢꓲꓽ ꓫꓬ ꓕꓳ ꓶ ꓪ ꓔꓱꓹ ꓠꓬꓲˍ ꓕꓯ ꓪꓴ-ꓢ ꓬꓲ ꓑ ꓫꓬꓼ ꓠꓬ ꓬꓲ ꓪꓴꓸ ꓠꓬ ꓟꓽ ꓐ ꓬꓲ-ꓢꓷ-ꓡꓰ꓾ ꓬꓲ-ꓢꓷ-ꓡꓰ ꓡ ꓞꓳ ꓥꓳ꓿ ꓙꓵꓽ ꓗ ꓐꓯ ꓟꓸ ꓕꓳ ꓶ 7 ꓕꓱ 6 ꓝꓲꓸ ꓗꓪ ꓐꓰ 7 ꓝꓲꓸ ꓗꓪ ꓙꓳˍ ꓥ꓿ ꓖꓳ ꓡꓱ ꓖꓳ ꓗꓪ ꓪꓴꓸ ꓟ ꓠꓬ ꓪꓴ-ꓢ ꓑ ꓫꓬꓼ ꓕꓱ ꓟ ꓠꓬ ꓮꓸ ꓫꓵ ꓑꓶꓸ ꓓꓴ ꓒꓵꓽˍ ꓡ ꓥ꓿ ꓕꓲ ꓟꓲ ꓠꓯ ꓡꓱꓸ ꓗꓪ ꓟ ꓞꓳ ꓫꓵꓽ ꓞꓳ ꓙꓲꓽ ꓗꓪ ꓐꓰ ꓢꓲ ꓓꓳ ꓡ ꓟ ꓑꓶꓸ ꓓꓴ ꓒꓵꓽˍ ꓥ ꓐꓰ ꓬꓲ-ꓢꓷ-ꓡꓰ ꓡ ꓞꓳ ꓐꓴ ꓔꓯ ꓥ ꓟꓲ ꓖꓳ ꓡꓱ ꓐꓱ ꓓꓳ ꓡ ꓟ ꓟꓽ ꓥ꓿ ꓬꓲ-ꓢꓷ-ꓡꓰ ꓡ ꓞꓳ ꓐꓴ ꓔꓯ ꓖꓳ ꓟ ꓦꓬꓼ ꓠꓬꓲ ꓗꓪ ꓦꓶ ꓞꓳ ꓫꓵꓽ ꓠꓬ ꓐꓯ ꓖꓴ ꓟꓽ ꓓ꓿ ꓬꓲ ꓞꓲ ꓫꓵꓽ ꓖꓳ ꓡꓱ ꓠꓬꓹ ꓥꓳ꓿ ꓖꓳ ꓡꓱ ꓐꓯ ꓥ ꓟꓲ ꓪꓴ-ꓢ ꓠꓬ ꓬꓲ-ꓢꓷ-ꓡꓰ ꓡ ꓞꓳ ꓕꓱ ꓟ ꓔꓯ ꓢꓲ ꓓꓳ ꓡ ꓢꓲ ꓠꓬꓲ ꓬꓲ ꓑ ꓫꓬꓼ ꓑ ꓟꓲ ꓬꓰ ꓠꓹ ꓟ ꓢꓲ ꓓꓳ ꓡ ꓥ꓿ ꓖꓳ ꓡꓱ ꓐꓯ ꓞꓳ ꓫꓵꓽ ꓞꓳ ꓙꓲꓽ ꓗꓳ ꓡꓳ ꓗꓪ ꓐꓰ ꓬꓲ-ꓢꓷ-ꓡꓰ ꓡ ꓞꓳ ꓐꓴ ꓡꓯ ꓖꓳ ꓡꓱ ꓢꓲ ꓓꓳ ꓡ ꓥ꓿ ꓖꓳ ꓡꓱ ꓠꓬꓲ ꓧꓪꓽ ꓗꓳ ꓡꓰ ꓕꓲ ꓒꓳꓹ ꓗꓪ ꓟ ꓠꓬ ꓮ-ꓐ-ꓡ-ꓦ ꓞꓲ ꓡꓯꓸ ꓤ ꓥꓳ ꓥ꓿ ꓬꓲ-ꓢꓷ-ꓡꓰ ꓡ ꓞꓳ ꓐꓴ ꓦ ꓗꓪ ꓟ ꓑ ꓫꓬꓼ ꓥꓳ ꓟ ꓠꓬ ꓟ ꓘꓴ ꓣꓴ ꓞꓳ ꓥ꓿ ꓦ ꓗꓪ ꓟ ꓑ ꓫꓬꓼ ꓪꓴ-ꓢ ꓑ ꓫꓬꓼ ꓥꓳ ꓟ ꓠꓬ ꓠꓲꓹ ꓟꓲ ꓣꓳ ꓐꓴ ꓥꓳ꓿ ꓪꓴ-ꓢ ꓑ ꓫꓬꓼ ꓖꓳ ꓡꓱ ꓠꓬꓲ ꓣꓳ ꓘꓳ ꓣꓴ ꓞꓳ ꓐꓴ ꓥ ꓟꓲ ꓒꓵꓽˍ ꓡꓳ ꓐꓰ ꓥ꓿ ꓮꓽ ꓙꓵ ꓕꓯꓽ ꓢꓲ ꓒꓵꓽˍ ꓟ ꓡꓰ ꓐꓰ ꓪꓴ-ꓢ ꓬꓲ ꓑ ꓫꓬꓼ ꓥ ꓟꓲ ꓒꓵꓽˍ ꓥ꓿ ꓖꓳ ꓡꓱ ꓐꓯ ꓥ ꓠꓲꓹ ꓟꓲ ꓟꓲ ꓠꓯ ꓗꓪ ꓒꓵꓽ ꓡꓳ ꓠꓬ ꓮꓸ ꓓꓲꓽ ꓒꓵꓽˍ꓿ ꓮꓽ ꓟ ꓥ ꓟꓲ ꓧꓪ ꓠꓲꓹ ꓫꓵˍ ꓟ꓾ ꓮꓽ ꓟ ꓥ ꓟꓲ ꓠꓲꓹ ꓫꓵˍ ꓟ꓿ ꓖꓳ ꓟ ꓐꓰ ꓕꓲ ꓡꓰ ꓪꓴ-ꓢ ꓟꓲꓽ ꓙꓬ ꓗꓪ ꓠꓬ ꓮ ꓠꓯ ꓪꓴ-ꓢ ꓠꓬ ꓣꓳ ꓔꓯ ꓒꓵꓽ ꓡꓳ ꓡꓰ ꓐꓰ ꓚꓬꓹ ꓔ ꓟ ꓮꓸ ꓓꓲꓽ ꓒꓵꓽˍ ꓟ ꓠꓲꓹ ꓒꓳꓹ ꓠꓲꓹ ꓙꓬ ꓟ ꓟꓽ ꓥ꓿ ꓪꓴ-ꓢ ꓠꓬ ꓣꓳ ꓔꓯ ꓒꓵꓽˍ ꓟ ꓢꓲ ꓠꓬꓲ ꓚꓬꓹ ꓔ ꓥ꓿ ꓖꓳ ꓡꓱ ꓐꓯ ꓬꓲ ꓓꓴ ꓬꓰ ꓟꓽ ꓥ꓿ ꓙꓵꓽ ꓗ ꓐꓯ ꓟꓸ ꓕꓳ 7 ꓕꓱ 6 ꓝꓲꓸ ꓗꓪ ꓐꓰ 7 ꓝꓲꓸ ꓗꓪ ꓥ꓿ ꓮ ꓡꓲ ꓐꓯ ꓡ ꓟ ꓠꓬ ꓮ ꓡꓲꓳ ꓐꓯ ꓠꓬ ꓠꓳ-ꓪ ꓔꓯ ꓠꓽ ꓬꓲ ꓘꓴꓽ ꓘꓪ ꓬꓲ ꓚꓲ ꓛꓬ ꓑ ꓫꓬꓼ ꓬꓲ ꓠꓹ ꓟ ꓞꓳ ꓫꓵꓽ ꓞꓳ ꓙꓰ ꓮꓽ ꓙꓵ ꓗꓪ ꓐꓰ ꓢꓲ ꓚꓲ ꓗꓷ ꓟ ꓥ ꓡꓳ꓿ ꓠꓳ-ꓪ ꓠꓬ ꓬꓲ ꓘꓴꓽ ꓘꓪ ꓬꓲ ꓒꓵꓽ ꓶ ꓥ ꓡꓳ ꓐꓰ꓿ ꓬꓲ-ꓢꓷ-ꓡꓰ ꓞꓳ ꓒꓴ ꓡꓯ ꓖꓳ ꓡꓱ ꓖꓳ ꓕꓲ ꓘꓶꓽ ꓟ ꓑ ꓙꓽ ꓡꓰ ꓥ ꓟꓲ ꓣꓳ ꓥ ꓟꓲ ꓮꓸ ꓓꓲꓽ ꓗꓸ ꓛꓲ ꓠꓹ ꓟ ꓐꓯ ꓘꓶꓽ ꓕꓲ ꓘꓶꓽ ꓥ ꓫꓵ꓿ ꓟꓴꓽ ꓗꓪ ꓟꓲ ꓠꓯ ꓚꓰꓽ ꓢꓴ ꓬꓲ ꓢꓲꓽ ꓒ ꓟ ꓢꓲ ꓠꓬꓲ ꓮ ꓠꓯ ꓠꓴ-ꓪ ꓔꓯ ꓠꓬ ꓬꓲ ꓑ ꓫꓬꓼ ꓬꓲ ꓠꓹ ꓟ ꓞꓳ ꓫꓵꓽ ꓞꓳ ꓙꓰ ꓗꓪ ꓐꓰ ꓠꓴ-ꓪ ꓔꓯ ꓠꓬ ꓢꓲ ꓚꓲ ꓓꓳ ꓡꓳ꓿ ꓟꓴꓽ ꓗꓪ ꓟꓲ ꓠꓯ ꓙꓳ ꓟ ꓥ ꓕ ꓑꓳ ꓔꓯ ꓚꓰꓽ ꓢꓴ ꓪꓴ-ꓢ ꓠꓬꓲ ꓠꓬꓲ ꓬꓲ-ꓢꓷ-ꓡꓰ ꓞꓳ ꓡꓯ ꓖꓳ ꓡꓱ ꓐꓱ ꓓꓳ ꓡ ꓟ ꓪꓴ-ꓢ ꓬꓲ ꓑ ꓫꓬꓼ ꓬꓲ ꓠꓹ ꓟ ꓖꓳ ꓠꓬꓲ ꓕꓱ ꓗꓪ ꓖꓳ ꓟ ꓑꓶꓸ ꓓꓴ ꓪꓴ-ꓢ ꓠꓬ ꓥꓪ ꓒꓵꓽ ꓶ ꓐꓯ ꓥꓪ ꓐꓱ ꓶ ꓮꓽ ꓘꓶꓸ ꓒꓵꓽ ꓟ ꓫꓵꓽ ꓝꓲ ꓗꓪ ꓬꓲ ꓗꓪ ꓗꓪ ꓡꓰ ꓠꓴ-ꓪ ꓔꓯ ꓠꓲꓹ ꓠꓵ ꓢꓲ ꓬꓲ ꓑ ꓫꓬꓼ ꓬꓲ ꓠꓹ ꓟ ꓢꓲ ꓓꓳ ꓡ ꓟ ꓕꓱ ꓟ ꓠꓬ ꓠꓴ-ꓪ ꓠꓽ ꓠꓱꓸ ꓐꓯꓼ ꓞꓳ ꓫꓵꓽ ꓕꓯ ꓢꓲ ꓟꓬꓽ ꓠꓬꓲ ꓟꓽ ꓥ꓿ ꓠꓴ-ꓪ ꓠꓽ ꓠꓱꓸ ꓐꓯꓼ ꓢꓴ ꓝꓲꓸ ꓟꓽ ꓞꓲ ꓠꓲꓹ ꓟ ꓞꓳ ꓫꓵꓽ ꓥ ꓡꓳ ꓓꓳ꓿ ꓮ ꓠꓯ ꓬꓲ-ꓢꓷ-ꓡꓰ ꓞꓳ ꓐꓴ ꓡꓯ ꓔꓱꓹ ꓠꓬꓲ ꓗꓷ ꓕꓯ ꓥ ꓬꓲ ꓙꓲ ꓟꓵꓽ ꓘꓴ ꓠꓯꓸ ꓘꓴ ꓗꓪ ꓔꓬ ꓟ ꓦꓬꓼ ꓠꓬꓲ ꓗꓪ ꓦꓶ ꓦꓳ-ꓢ-ꓠ ꓪ ꓬꓲ ꓙꓲ ꓟꓵꓽ ꓘꓴ ꓠꓯꓸ ꓘꓴ ꓗꓪ ꓬꓲ ꓙꓲ ꓡ ꓞꓳ ꓬꓲ ꓙꓲ ꓡꓳ ꓒꓱ ꓬꓲ ꓔꓶ ꓪ ꓗꓪ ꓔꓬ ꓥꓳ ꓥ ꓡꓳ ꓒꓱ ꓓꓽ ꓟ ꓘꓴ ꓠꓯꓸ ꓘꓴ ꓗꓪ ꓖꓳ ꓡꓱ ꓐꓯ ꓥ ꓟꓲ ꓬꓲ-ꓢꓷ-ꓡꓰ ꓞꓳ ꓠꓬ ꓦꓳ-ꓢ-ꓠ ꓕꓲ ꓔꓳ ꓗꓪ ꓔꓬ ꓝꓲ ꓡꓲ ꓛꓲ ꓟꓵꓽ ꓕꓲ ꓔꓳ ꓗꓪ ꓮ ꓗꓹ ꓐꓰ ꓠꓬ ꓬꓲ ꓪꓽ ꓠꓬ ꓟꓵꓽ ꓬꓰ ꓡꓳꓸ ꓬꓰ ꓛꓱꓽ ꓜꓴ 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 ꓥ ꓕꓲ ꓛꓱꓽ ꓛꓱꓽ ꓡꓳꓸ ꓠ ꓔ ꓟ ꓑꓳꓸ ꓓꓴ ꓡꓲ ꓛꓲ ꓕꓲ ꓛꓱꓽ ꓗꓪ ꓔꓬ ꓦꓳ-ꓢ-ꓠ ꓟꓵꓽ ꓗꓪ ꓥꓳ ꓡꓱ ꓠꓬꓲ ꓬꓲ ꓙꓲ ꓡ ꓞꓳ ꓥ ꓟꓲ ꓮ ꓠꓯ ꓮꓽ ꓘꓶꓸ ꓙꓳ ꓡꓳ꓿ ꓬꓲ-ꓢꓷ-ꓡꓰ ꓞꓳ ꓐꓴ ꓔꓯ ꓮꓸ ꓫꓵ ꓑꓳꓸ ꓓꓴ ꓟꓬꓽ ꓡ ꓫꓵ꓿ ꓬꓲ ꓙꓲ ꓡ ꓞꓳ ꓕꓯꓽ ꓢꓲ ꓡꓰ ꓠꓬꓲ ꓟꓬꓽ ꓡ ꓪ ꓦ ꓬꓲ ꓙꓲ ꓢꓲ ꓒꓽ ꓪ ꓟ ꓠꓬ ꓤ ꓠꓱ ꓢꓳ ꓢꓳ ꓖꓴ ꓠꓬꓲ ꓣꓳ ꓥ ꓡꓱ ꓬꓲ ꓤ ꓟꓶ ꓠꓬꓲ ꓣꓳ ꓟ ꓔꓯ ꓠꓴ ꓠꓬ ꓥ ꓤ ꓠꓱ ꓖꓳ ꓢꓴ ꓥ ꓟ ꓑꓳꓸ ꓓꓴ ꓬꓲ-ꓢꓷ-ꓡꓰ ꓞꓳ ꓤ ꓠꓱ ꓖꓳ ꓟ ꓞꓳ ꓑ ꓤ ꓒ ꓢꓲ ꓡ ꓟ ꓕꓲ ꓛꓬ ꓫꓵꓽ ꓩꓴ ꓗꓷ ꓐꓯ ꓮ ꓟꓲꓽ ꓡ ꓥꓳ ꓟ ꓠꓬ ꓚꓰꓼ ꓡ ꓑ ꓦ ꓥꓳ ꓡꓱ ꓠꓬꓲ ꓡꓯꓼ ꓫꓵ ꓟꓬꓽ ꓡ ꓔꓬ ꓟ ꓤ ꓟꓶ ꓖꓳ ꓠꓬꓲ ꓫꓵꓸ ꓥ ꓟꓲ ꓪꓴ-ꓢ ꓔꓯ ꓜꓴ ꓒꓵꓽ ꓢꓲ ꓥ ꓑꓳꓸ ꓓꓴ ꓬꓲ ꓪꓽ ꓖꓳ ꓡꓱ ꓟꓽ ꓬꓰ ꓖꓳ ꓡꓱ ꓐꓯ ꓥꓳ ꓗꓷ ꓠꓬ ꓮ ꓠꓯ ꓕꓲ ꓘꓳꓼ ꓗꓷ ꓠꓬ ꓕꓲ ꓘꓳꓼ ꓖꓳ ꓡꓱ ꓟꓬꓽ ꓡ ꓟꓬꓽ ꓡ ꓟ ꓑꓳꓸ ꓓꓴ ꓗꓷ ꓠꓬ ꓮꓽ ꓘꓶꓸ ꓖꓼ ꓫꓵꓽ ꓟ ꓕꓲ ꓔꓳ ꓗꓪ ꓠꓬꓲ ꓟꓳ-ꓫꓲ ꓦꓵꓻ ꓡ ꓟ ꓥꓳ ꓡꓱ ꓠꓬꓲ ꓬꓲ-ꓢꓷ-ꓡꓰ ꓞꓳ ꓐꓴ ꓖꓳ ꓡꓱ ꓟꓬꓽ ꓡ ꓟ ꓪꓴ-ꓢ ꓬꓲ ꓑ ꓫꓬꓼ ꓑ ꓟꓲ ꓐꓴ ꓠꓲꓹ ꓟꓲ ꓬꓲ ꓔꓯ ꓦ ꓡꓱ ꓢꓴ ꓐꓴ ꓣꓳ ꓮꓽ ꓙꓵ ꓢꓴ ꓡꓴ ꓣꓳ ꓡꓲ ꓢꓴ ꓐꓴ ꓟꓽ ꓐꓯ ꓮ ꓡꓲ ꓫꓵ ꓞꓳ ꓫꓵꓽ ꓟꓽ ꓐꓯ ꓪꓴ-ꓢ ꓔꓯ ꓦ ꓡꓱ ꓢꓴ ꓮꓽ ꓙꓵ ꓟ ꓘꓴ ꓠꓯꓸ ꓗꓪ ꓠꓬ ꓟꓬꓽ ꓡ ꓑꓶꓽ ꓡ ꓟ ꓖꓳ ꓡꓱ ꓙꓳ ꓡꓳ꓿ ꓮ ꓟꓯ꓿ ꓠꓱꓸ ꓐꓯ ꓟꓽ ꓦ ꓡꓱ ꓢꓴ ꓡꓰ ꓐꓰ ꓟꓽ ꓗ꓿ ꓠꓲꓹ ꓟꓲ ꓣꓳ ꓪꓴ-ꓢ ꓬꓲ ꓑ ꓫꓬꓼ ꓐꓴ ꓖꓳ ꓡꓱ ꓠꓬꓲ ꓬꓲ-ꓢꓷ-ꓡꓰ-ꓡ ꓞꓳ ꓐꓴ ꓡꓰ ꓥ ꓟꓲ ꓖꓳ ꓢꓲ ꓓꓳ ꓡ ꓢꓲ ꓠꓬꓲ ꓮ ꓠꓯ ꓤ ꓠꓱ ꓗꓪ ꓛꓲ ꓙꓱꓽ ꓣ ꓗꓪ ꓛꓲ ꓵ ꓓꓰ ꓗꓪ ꓛꓲ ꓣꓳ ꓟꓴ ꓟꓽ ꓟꓴ ꓟ ꓡꓰ ꓠꓬꓲ ꓪꓴ-ꓢ ꓠꓲ ꓔ ꓙ ꓢꓲ ꓠꓬꓲ ꓬꓲ-ꓢꓷ-ꓡꓰ-ꓡ ꓞꓳ ꓣꓱꓽ ꓠꓹ ꓟ ꓣꓱꓽ ꓓꓳ ꓟꓳ ꓓꓳ ꓫꓸ ꓫꓵ ꓫꓸ ꓙꓰ ꓙ ꓓꓳ ꓓꓳ ꓕꓲ ꓫꓵ ꓡꓰ ꓠꓬꓲ ꓮ ꓠꓯ ꓪꓴ-ꓢ ꓠꓲ ꓬꓲ ꓑ ꓫꓬꓼ ꓐꓴ ꓔꓯ ꓖꓳ ꓡꓱ ꓗꓪ ꓫꓵ ꓒꓵꓽ ꓖꓶ ꓡꓰ ꓐꓰ ꓢꓪꓸ ꓔ ꓟ ꓑꓳꓸ ꓓꓴ ꓖꓳ ꓡꓱ ꓐꓰ ꓥ ꓟꓲ ꓬꓲ-ꓢꓷ-ꓡꓰ-ꓡ ꓞꓳ ꓠꓬ ꓪꓴ-ꓢ ꓔꓯ ꓚ ꓖꓳ ꓟ ꓤꓲ ꓦꓬꓼ ꓠꓬꓲ ꓗꓪ ꓠꓬ ꓪꓴ-ꓢ ꓢꓯꓼ ꓔꓯ ꓖꓳ ꓡꓱ ꓑ ꓙꓽ ꓟꓶ ꓓꓽ ꓟ ꓪꓴ-ꓢ ꓬꓲ ꓟꓴ ꓗꓴꓸ ꓗꓪ ꓐꓰ ꓟꓳꓸ ꓖꓶ ꓡ ꓟ ꓔꓯ ꓟꓳꓻ ꓐ ꓡ ꓟ ꓖꓳ ꓡꓱ ꓐꓰ ꓥ ꓟꓲ ꓬꓲ-ꓢꓷ-ꓡꓰ-ꓡ ꓞꓳ ꓕꓱ ꓟ ꓠꓽ ꓪꓴ-ꓢ ꓡꓰ ꓖꓳ ꓔꓲ ꓒꓳꓹ ꓔꓳ ꓐ ꓡ ꓟ ꓝꓮꓲ ꓕꓲ ꓟ ꓙꓲ ꓟꓽ ꓐ ꓡ ꓟ ꓠꓲ ꓬꓲ ꓓꓽ ꓟꓳ ꓪ ꓚꓲ ꓟꓳ-ꓫꓲ ꓠꓴ ꓠꓬ ꓪ ꓬꓲ ꓙꓲ ꓟꓲ ꓘꓴ ꓠꓯꓸ ꓗꓪ ꓔꓲ ꓖꓴ ꓟꓽ ꓜꓳ ꓬꓲ ꓔꓲ ꓗꓪ ꓡ ꓔꓲ ꓠꓹ ꓟ ꓥꓳ ꓔꓯ ꓬꓲ ꓝꓲ ꓥ ꓐꓰ ꓮ ꓠꓯ ꓪꓴ-ꓢ ꓠꓬꓲ ꓖꓳ ꓗꓪ ꓓꓵꓽ ꓙ ꓟꓶ ꓓꓴ ꓞꓲ ꓫꓵꓽ ꓕꓲ ꓩꓴ ꓬꓲ ꓩꓴ ꓗꓷ ꓢꓲ ꓠꓬꓲ ꓖꓳ ꓟ ꓔꓯ ꓟꓽ ꓓꓵꓽ ꓙ ꓞꓲ ꓡ꓿ ꓮ ꓖ ꓪꓴ-ꓢ ꓡꓰ ꓧꓪ ꓟꓳ-ꓫꓲ ꓠꓴ ꓫꓵꓽ ꓬꓰ ꓠꓴ ꓙ ꓥꓪ ꓟꓲ ꓛꓱ ꓩꓴ ꓟꓽ ꓐꓯ ꓠꓬꓲ ꓐꓶ ꓟꓲ ꓛꓱ ꓟꓲ ꓗ ꓗꓪ ꓗ ꓒꓴ ꓥ ꓥ ꓥꓪ ꓙꓲ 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 ꓩꓴ ꓖꓳ ꓐꓽ ꓪ ꓙꓲ ꓗꓷ ꓥ ꓟꓲ ꓬꓲ ꓙꓬ ꓓꓳ ꓟꓽ ꓠ ꓬꓲ ꓙꓬ ꓢꓲ ꓓꓳ ꓥ ꓧꓪ ꓧꓪ ꓠꓲ ꓫꓬ ꓓꓳ ꓧꓪ ꓟꓶ ꓢꓲ ꓓꓳ ꓱ ꓠꓱ ꓙꓲ ꓠꓲ ꓟꓽ ꓜꓳ꓿ ꓠꓲ ꓟꓲ ꓪꓴ-ꓢ ꓠꓬ ꓣꓳ ꓔꓯ ꓒꓵꓽ ꓶ ꓡꓰ ꓐꓰ ꓬꓲ-ꓢꓷ-ꓡꓰ-ꓡ ꓞꓳ ꓔꓯ ꓖꓳ ꓡꓱ ꓢꓪꓸ ꓔ ꓐꓯ ꓥ ꓟꓲ ꓬꓲ-ꓢꓷ-ꓡꓰ-ꓡ ꓞꓳ ꓠꓽ ꓒꓵꓽ ꓶ ꓡꓰ ꓐꓰ ꓟꓽ ꓬꓰ ꓦꓲ꓿ ꓖꓳ ꓠꓬꓲ ꓠꓬꓲ ꓣꓳ ꓪꓴ-ꓢ ꓬꓲ ꓑ ꓫꓬꓼ ꓐꓴ ꓥ ꓟꓲ ꓣꓳ ꓢꓲꓽ ꓫꓬ ꓕꓳ ꓶ ꓗꓪ ꓟ ꓠꓬ ꓤꓲ ꓦꓬꓼ ꓠꓬꓲ ꓖꓳ ꓟ ꓠꓬ ꓢꓲꓽ ꓫꓬ ꓕꓳ ꓶ ꓗꓪ ꓡꓰ ꓐꓯ ꓣꓳ ꓔꓯ ꓙꓳ ꓗꓽ ꓶ ꓓꓴ ꓥ ꓐꓯ꓿ ꓣꓳ ꓥ ꓟꓲ ꓬꓲ-ꓢꓷ-ꓡꓰ-ꓡ ꓞꓳ ꓐꓰ ꓡꓰ ꓐꓰ ꓟꓽ ꓬꓲ ꓠꓹ ꓟ ꓣꓳ ꓔꓯ ꓙꓳ ꓗꓽ ꓶ ꓓꓴ ꓥ ꓠꓬ ꓔꓯ ꓢꓳ ꓓꓴ ꓣꓳ ꓤꓲ ꓦꓬꓼ ꓠꓬꓲ ꓗꓪ ꓖꓳ ꓡꓱ ꓙꓳ ꓥ ꓖꓳ ꓡꓱ ꓐꓯ꓿ ꓬꓲꓼ ꓗ ꓐꓯ ꓟꓸ ꓕꓳ 26 ꓕꓱ 16 19 ꓖꓳ ꓟ ꓘꓴ ꓠꓯꓸ ꓘꓴ ꓗꓪ ꓮ ꓡꓲ ꓐꓯ ꓡ ꓟ ꓠꓬ ꓑ ꓫꓬꓼ ꓠꓬ ꓪꓴ-ꓢ ꓕꓵꓼ ꓪ ꓔꓯ ꓠ ꓡꓳꓸ ꓒꓵꓽ ꓞꓳ ꓢꓴ ꓐꓴ ꓥ ꓡꓳ ꓓꓳ꓿ ꓑ ꓫꓬꓼ ꓠꓬ ꓪꓴ-ꓢ ꓟꓲ ꓓꓳꓽ ꓔꓯ ꓡꓰ ꓫꓵꓸ ꓖꓶ ꓓꓳ ꓟꓳꓸ ꓢꓴ ꓚ ꓢꓴ ꓖꓳ ꓟ ꓑꓶꓸ ꓓꓴ ꓒꓵꓽ ꓥ ꓐꓯ꓿ ꓠꓬꓲꓸ ꓠꓬꓲ ꓣꓳ ꓪꓴ-ꓢ ꓑ ꓫꓬꓼ ꓬꓰ ꓢꓴ ꓐꓴ ꓥ ꓕꓱ ꓗꓪ ꓔꓬ ꓢꓴ ꓡꓰ ꓥꓳ꓿ ꓥ ꓕꓱ ꓗꓪ ꓡꓲ ꓡꓯꓸ ꓘꓪ ꓠ ꓠꓹ ꓢꓴ ꓪꓽ ꓙꓵꓽ ꓪ ꓐꓽ ꓪ ꓔꓬ ꓢꓴ ꓮꓽ ꓙꓵ ꓢꓴ ꓔꓯ ꓥ ꓟꓲ ꓖꓳ ꓡꓱ ꓫꓬꓼ ꓖꓶ ꓠꓲꓹ ꓫꓵ꓿ ꓠꓬꓲꓸ ꓠꓬꓲ ꓣꓳ ꓠꓬ ꓪꓴ-ꓢ ꓬꓲ ꓑ ꓫꓬꓼ ꓥ ꓡꓳ ꓐꓯ ꓢꓲ ꓠꓬꓲ ꓠꓲꓽ ꓤ ꓢꓲ ꓤ ꓔꓯ ꓣꓱꓽ ꓙ ꓢꓴ ꓥ ꓟꓲ ꓜꓳ ꓔꓬ꓿ ꓣꓳ ꓪꓽ ꓙꓲ ꓗꓪ ꓣꓳ ꓡꓲ ꓢꓴ ꓐꓴ ꓥ ꓖꓳ ꓡꓱ ꓮꓽ ꓘꓶꓸ ꓙꓳ꓿ ꓪꓽ ꓘꓴ ꓐꓯ ꓟꓽ ꓓ ꓡꓰ ꓥꓳ ꓐꓯ ꓠꓬ ꓮ ꓗꓪ ꓙꓳ꓿ ꓠꓲꓽ ꓒ ꓚꓬ ꓪ ꓙꓲ ꓢꓲ ꓠꓬꓲ ꓠꓲꓽ ꓖꓪ ꓣꓳ ꓮ ꓐꓴ ꓔꓱꓹ ꓠꓬꓲ꓿ ꓠꓬꓲꓸ ꓠꓬꓲ ꓪꓴ-ꓢ ꓬꓲ ꓑ ꓫꓬꓼ ꓠꓲꓸ ꓟꓲ ꓣꓳ ꓙꓲ ꓠꓲꓹ ꓟ ꓙꓳ ꓟ ꓬꓲ ꓢꓲ ꓡ ꓞꓳ ꓡꓰ ꓐꓰ ꓣꓳ ꓟꓽ ꓬꓰ ꓠꓹ ꓟ ꓮ ꓣꓳ ꓠꓬ ꓮꓽ ꓟ ꓡ ꓙꓲ ꓔꓬ ꓥ꓾ ꓣꓳ ꓠꓬ ꓮꓽ ꓟ ꓑ ꓫꓬꓼ ꓥ ꓖꓳ ꓟ ꓔꓯ ꓜꓽ ꓜꓲꓼ ꓡꓰ ꓝꓲ ꓠꓲꓹ ꓫꓵ ꓡꓳ꓿ ꓣꓳ ꓔꓯ ꓔ ꓙ ꓐ ꓡ ꓢꓴ ꓖꓳ ꓟ ꓠꓬ ꓮꓽ ꓟ ꓥ꓿ ꓠꓲꓸ ꓟꓲ ꓣꓳ ꓥ ꓟꓲ ꓮꓽ ꓟ ꓑ ꓫꓬꓼ ꓥ꓾ ꓟꓴꓽ ꓗꓪ ꓟꓲ ꓠꓯ ꓚꓰꓼ ꓢꓴ ꓬꓲ ꓑ ꓫꓬꓼ ꓚꓬꓹ ꓕꓲ ꓟ ꓣꓳ ꓔꓯ ꓚꓱꓸ ꓗꓪ ꓐꓰ ꓚꓱꓸ ꓓꓳ ꓐ ꓡ ꓟ꓾ ꓠꓲꓽ ꓢ ꓓꓯ ꓡꓯꓼ ꓒꓯꓹ ꓗꓪ ꓐꓰ ꓚꓱꓸ ꓓꓳ ꓐ ꓡ ꓟ꓾ ꓟꓲ ꓠꓯ ꓗꓪ ꓟ ꓢꓸ ꓘꓶꓻ ꓓꓴ ꓬꓲ ꓫꓵꓽ ꓬꓲ ꓙꓰ ꓔꓯ ꓒꓶꓻ ꓩꓴ ꓐ ꓡ ꓟ ꓬꓰ-ꓢꓴ ꓔꓯ ꓣꓳ ꓙꓲ ꓔꓬ ꓟ ꓥ ꓡꓳ꓿ ꓖꓳ ꓡꓱ ꓠꓬꓲ ꓪꓴ-ꓢ ꓬꓲ ꓑ ꓫꓬꓼ ꓐꓴ ꓥ ꓕꓱ ꓗꓪ ꓠꓲꓸ ꓟꓲ ꓣꓳ ꓠꓬ ꓟꓽ ꓦ ꓡꓱ ꓢꓴ ꓠꓬ ꓥꓪ ꓠꓲꓽ ꓦ ꓡꓱ ꓢꓴ ꓠꓬ ꓠꓲꓽ ꓔꓯ ꓮ ꓡꓲ ꓜꓴ ꓒꓵꓽ ꓟ ꓗꓽ ꓢꓲ ꓔ꓿ ꓖꓳ ꓡꓱ ꓐꓯ ꓥ ꓟꓲ ꓪꓴ-ꓢ ꓬꓲ ꓑ ꓫꓬꓼ ꓬꓰ-ꓢꓴ ꓪꓴ-ꓢ ꓔꓯ ꓮ ꓡꓲ ꓐꓰ ꓜꓴ ꓒꓵꓽ ꓪ ꓟ꓾ ꓪꓴ-ꓢ ꓔꓯ ꓮ ꓡꓲ ꓐꓰ ꓫꓵꓸ ꓖꓶ ꓪ ꓟ꓾ ꓪꓴ-ꓢ ꓔꓯ ꓮ ꓡꓲ ꓐꓰ ꓔꓲ ꓖꓶ ꓠ ꓗꓹ ꓟ꓾ ꓪꓴ-ꓢ ꓟꓵꓽ ꓗꓪ ꓮ ꓡꓲ ꓐꓰ ꓬꓰ ꓪ ꓟ ꓟꓽ ꓔꓲ ꓢꓲ ꓥ ꓣꓳ ꓪꓽ ꓙꓲ ꓪꓽ ꓐꓽ ꓪ ꓔꓬ ꓢꓴ ꓥ ꓟꓲ ꓖꓳ ꓡꓱ ꓗꓹ꓿ ꓖꓳ ꓡꓱ ꓠꓬꓲ ꓪꓴ-ꓢ ꓬꓲ ꓑ ꓫꓬꓼ ꓥꓳ ꓟ ꓠꓬ ꓥ ꓙꓳ ꓗꓪ ꓢꓲꓽ ꓫꓬ ꓕꓳ ꓕꓱ ꓟ ꓔꓯ ꓖꓼ ꓠ ꓗꓹ ꓟ꓿ ꓠꓲꓸ ꓟꓲ ꓣꓳ ꓮ ꓡꓲ ꓐꓰ ꓬꓰ ꓠ ꓗꓹ ꓟ꓾ ꓮ ꓡꓲ ꓐꓰ ꓞꓳ ꓫꓵꓽ ꓠ ꓗꓹ ꓟ꓾ ꓶꓼ ꓤ ꓫꓵꓸ ꓤ ꓮ ꓡꓲ ꓐꓰ ꓟꓶ ꓠꓹ ꓟ꓾ ꓢꓯꓼ ꓟꓬ ꓥ ꓟꓲ ꓮ ꓡꓲ ꓐꓰ ꓟꓶ ꓠꓹ ꓟ꓾ ꓠꓻ ꓓꓴ ꓒꓬꓽ ꓓꓴ ꓥ ꓟꓲ ꓮ ꓡꓲ ꓐꓰ ꓓꓻ ꓡꓰ ꓠꓹ ꓟ꓾ ꓠꓲꓹ ꓫꓸ ꓟꓬ ꓫꓸ ꓟ ꓠꓲꓹ ꓟ ꓐꓶꓽ ꓡꓰ ꓠ ꓛꓲ ꓗꓹ ꓟ ꓔꓯ ꓮ ꓡꓲ ꓐꓰ ꓫꓬꓻ ꓡꓰ ꓠꓹ ꓟ ꓕꓱ ꓗꓪ ꓮꓽ ꓙꓵ ꓟꓸ ꓔ ꓥ꓿ ꓪꓴ-ꓢ ꓐꓯ ꓘꓶ ꓗꓪ ꓖꓳ ꓡꓱ ꓠꓬꓲ ꓣꓳ ꓪꓴ-ꓢ ꓬꓲ ꓑ ꓫꓬꓼ ꓐꓴ ꓪꓴ-ꓢ ꓬꓲ ꓐꓯ ꓘꓶ ꓔꓯ ꓣꓳ ꓠ ꓡꓳꓸ ꓒꓵꓽ ꓞꓳ ꓠꓹ ꓟ ꓙꓲ ꓗ ꓐꓯ ꓟ ꓕꓳ 26 ꓕꓱ ꓗꓪ ꓣꓳ ꓵ ꓓꓴ ꓬꓰ ꓡꓰ ꓥ꓿ 26 ꓕꓱ 16 ꓝꓲꓸ ꓗꓪ ꓐꓰ 17 ꓝꓲꓸ 19 ꓝꓲꓸ ꓗꓪ ꓛꓲ ꓥ ꓐꓷ꓿ ꓠꓬꓲꓸ ꓠꓬꓲ ꓥꓪ ꓡꓰ ꓠꓴ ꓪꓽ ꓔꓯ ꓐꓯ ꓖꓶˍ ꓟ ꓬꓲ ꓧꓪꓽ ꓧꓪꓽ ꓠꓴ ꓪꓽ ꓪꓴ-ꓢ ꓬꓲ ꓕꓵꓼ ꓪ ꓐꓰ ꓙꓵꓽ ꓚꓱꓹ ꓮꓽ ꓙꓵ ꓠꓬ ꓕꓲ ꓠꓲꓹ ꓕꓲ ꓦ ꓡꓱꓸꓼ ꓡꓰ ꓬꓲ ꓜꓲ ꓒꓵꓽ ꓞꓳ ꓥ꓿ ꓕꓱ ꓗꓪ ꓐꓯ ꓡ ꓟ ꓬꓲ ꓧꓪꓽ ꓧꓪꓽ ꓠꓬ ꓠꓴ ꓪꓽ ꓪꓴ-ꓢ ꓥ ꓟ ꓐꓰ ꓬꓲ ꓙꓵꓽ ꓗ ꓐꓰ ꓙꓵꓽ ꓚꓱꓹ ꓐꓰ ꓕꓵꓼ ꓘꓶꓽ ꓮꓽ ꓙꓵ ꓔꓯ ꓒꓵꓽ ꓞꓳˍ ꓥꓳ ꓐꓰ ꓠꓬꓲꓸ ꓠꓬꓲ ꓠꓴ ꓪꓽ ꓔꓯ ꓐꓯ ꓖꓶ ꓗꓷꓳ꓿ 18 ꓝꓲꓸ ꓗꓪ ꓬꓲ ꓧꓪꓽ ꓧꓪꓽ ꓡꓰ ꓙ ꓟꓳ ꓗꓷ ꓟ ꓡꓰ ꓐꓰ ꓠꓴ ꓪꓽ ꓠꓽ ꓬꓲ ꓡ ꓞꓳ ꓐꓰ ꓬꓲ ꓒꓵꓽ ꓶ ꓥ ꓢꓲ ꓬꓲ ꓕꓵꓼ ꓘꓶꓽ ꓮꓽ ꓙꓵ ꓔꓯ ꓠꓴ ꓪꓽ ꓒꓵꓽ ꓞꓳ ꓠꓹ ꓟ ꓬꓲ ꓧꓪꓽ ꓧꓪꓽ ꓡꓰ ꓐꓯ ꓞꓷꓹ ꓗꓷꓳ꓿ ꓣꓳ ꓔꓯ ꓖꓳ ꓡꓱ ꓟꓸ ꓖꓶ ꓡ ꓟ ꓪꓰ ꓕꓲ ꓗꓪ ꓟꓳ-ꓫꓲ ꓥ ꓟꓲ ꓖꓳ ꓡꓱ ꓐꓯ ꓖꓶ ꓡ ꓟ ꓠꓬꓲꓸ ꓠꓬꓲ ꓠꓴ ꓪꓽ ꓔꓯ ꓥꓪ ꓐꓯ ꓖꓶˍ ꓟ ꓠꓬ ꓪꓴ-ꓢ ꓬꓲ ꓕꓵꓼ ꓪ ꓕꓱ ꓟ ꓔꓯ ꓞꓳ ꓠꓹ ꓟ ꓮ ꓡꓲ ꓕꓲ ꓧꓪ ꓞꓳ ꓠ ꓗꓹ ꓟ ꓠꓬ ꓕꓲ ꓠꓲꓹ ꓕꓲ ꓦ ꓡꓱꓸꓼ ꓬꓲ ꓜꓲ ꓒꓵꓽ ꓞꓳ ꓐꓰ ꓕꓲ ꓠꓲꓹ ꓕꓲ ꓦ ꓡꓱꓸꓼ ꓖꓳ ꓡꓱ ꓬꓲ ꓜꓲ ꓒꓵꓽ ꓞꓳ ꓠ ꓡꓳ ꓖꓳ ꓡꓱ ꓐꓯ ꓠꓲꓹ ꓟꓲ ꓪꓴ-ꓢ ꓬꓲ ꓑ ꓫꓬꓼ ꓐꓴ ꓚꓬꓸ ꓠꓲꓽ ꓟ ꓪꓴꓸ ꓟ ꓠꓬ ꓪꓴ-ꓢ ꓠꓬ ꓠꓴ ꓪꓽ ꓪꓴ-ꓢ ꓥ ꓟ ꓕꓽ ꓟꓲ ꓡꓰ ꓐꓰ ꓬꓲ ꓙꓵꓽ ꓗ ꓬꓲ ꓙꓵꓽ ꓚꓱꓹ ꓕꓵꓼ ꓘꓶꓽ ꓮꓽ ꓙꓵ ꓔꓯ ꓒꓵꓽ ꓞꓳ ꓖꓳ ꓠꓬꓲ ꓬꓲ ꓧꓪꓽ ꓧꓪꓽ ꓬꓲ ꓙ ꓟꓳ ꓗꓷ ꓟ ꓡꓰ ꓐꓰ ꓣꓳ ꓔꓯ ꓠꓬ ꓬꓲ ꓒꓵꓽ ꓶ ꓚꓬꓹ ꓡ ꓟ ꓥ꓿ ꓣꓳ ꓬꓲ ꓕꓵꓼ ꓘꓶꓽ ꓮꓽ ꓙꓵ ꓔꓯ ꓣꓳ ꓒ ꓒꓵꓽ ꓞꓳ ꓟ ꓠꓬ ꓪꓴ-ꓢ ꓠꓬ ꓖꓳ ꓡꓱ ꓐꓯ ꓞꓷꓹ ꓗꓷꓳ ꓐꓰ ꓠꓴ ꓪꓴ-ꓢ ꓬꓲ ꓕꓵꓼ ꓪ ꓔꓯ ꓖꓳ ꓡꓱ ꓒ ꓒꓵꓽ ꓞꓳ ꓟ ꓠꓬ ꓪꓴ-ꓢ ꓒꓵꓽ ꓶ ꓐꓯ ꓟ ꓠꓬ ꓕꓲ ꓛꓬ ꓐꓯ ꓞꓷꓹ ꓗꓷ ꓥ ꓐꓯ꓿ ꓮ ꓟꓯ꓿ ꓪꓴ-ꓢ ꓬꓲ ꓕꓵꓼ ꓘꓶꓽ ꓠꓲꓹ ꓟꓲ ꓢꓲꓽ ꓫꓬ ꓕꓳ ꓶ ꓘꓴꓽ ꓠꓯꓸ ꓗꓪ ꓣꓳ ꓔꓯ ꓟꓸ ꓔ ꓟ ꓐꓯ ꓖꓴ ꓟꓽ ꓓ꓿ ꓕꓱ ꓗꓪ ꓬꓲ-ꓢꓷ-ꓡꓰ ꓞꓳ ꓩꓴ ꓔꓯ ꓥ ꓟꓲ ꓙꓵꓽ ꓗ 10 ꓒꓬꓹ ꓘꓴꓽ 10 ꓚꓱꓹ ꓘꓴꓽ ꓠꓯꓸ ꓗꓪ ꓐꓯ ꓔ ꓟ ꓥ ꓟꓲ ꓙꓳˍ ꓥ꓿ ꓕꓽ ꓘꓴꓽ ꓕꓽ ꓠꓯ ꓥꓪ ꓔꓯ ꓡꓰ ꓪꓴꓸ ꓓꓵ ꓕꓱ ꓠ ꓗꓹ ꓥ꓿ ꓪꓴ-ꓢ ꓬꓲ ꓙꓵꓽ ꓚꓱꓹ ꓙꓵꓽ ꓗ ꓠꓲꓹ ꓟꓲ ꓦꓬꓼ ꓠꓬꓲ ꓗꓪ ꓢꓲ ꓒꓽ ꓬꓰ-ꓢꓴ ꓥ ꓟꓲ ꓣꓳ ꓔꓯ ꓞꓳ ꓝꓲ ꓠꓲꓹ ꓫꓵˍ ꓟ ꓥ ꓟꓲ ꓖꓳ ꓡꓱ ꓙꓳˍ ꓡꓳ꓿ 19 ꓝꓲꓸ ꓗꓪ ꓬꓲ ꓧꓪꓽ ꓧꓪꓽ ꓬꓲ ꓟꓲ ꓓꓳꓽ ꓔꓯ ꓓꓳ ꓟꓳꓸ ꓠꓹ ꓟ ꓬꓲ ꓡꓰ ꓙ ꓟꓳ ꓗꓷ ꓟ ꓡꓰ ꓐꓰ ꓠꓴ ꓪꓽ ꓠꓬ ꓫꓱꓸ ꓖꓶ ꓓꓴ ꓐꓰ ꓟꓬꓱ ꓓꓳꓽ ꓟꓶˍ ꓥꓳ꓿ ꓝꓮꓲ ꓠꓴ ꓪꓽ ꓠꓬ ꓬꓲ ꓧꓪꓽ ꓧꓪꓽ ꓐꓱ ꓶ ꓞꓲꓼ ꓫꓬ ꓟ ꓗꓴꓷꓼ ꓒꓬꓱꓼ ꓡ ꓥꓳ꓿ ꓪꓴ-ꓢ ꓬꓲ ꓑ ꓫꓬꓼ ꓐꓴ ꓠꓬ ꓮꓽ ꓟ ꓡ ꓫꓱꓸ ꓖꓶ ꓪ꓾ ꓪꓴ-ꓢ ꓔꓯ ꓫꓱꓸ ꓖꓶ ꓪ꓾ ꓪꓴ-ꓢ ꓔꓯ ꓓꓳꓽ ꓟꓳꓻ ꓪ꓾ ꓪꓴ-ꓢ ꓔꓯ ꓦ ꓡꓱ ꓐꓳ ꓪ꓾ ꓪꓴ-ꓢ ꓬꓲ ꓑ ꓫꓬꓼ ꓐꓴ ꓠꓬꓲꓸ ꓠꓬꓲ ꓣꓳ ꓮꓽ ꓙꓵ ꓢꓴ ꓠꓬ ꓖꓳ ꓡꓱ ꓫꓱꓸ ꓖꓶ ꓔꓬ ꓟ ꓖꓳ ꓡꓱ ꓥꓳ꓿ ꓖꓳ ꓡꓱ ꓠꓬꓲ ꓡꓯꓼ ꓫꓵ ꓣꓳ ꓖꓳ ꓡꓱ ꓬꓲꓼ ꓠꓬꓲꓸ ꓖꓶ ꓠꓲꓹ ꓫꓵˍ ꓟ ꓥ ꓣꓳ ꓪꓽ ꓙꓴꓽ ꓪ ꓐꓹ ꓪ ꓔꓬ ꓢꓴ ꓥ ꓕꓱ ꓗꓪ ꓡꓯꓸ ꓘꓪ ꓠ ꓠꓹ ꓢꓴ ꓮꓽ ꓙꓵ ꓢꓴ ꓔꓯ ꓖꓳ ꓡꓱ ꓫꓬꓼ ꓖꓶ ꓠꓲꓹ ꓫꓵˍ ꓟ ꓣꓳ ꓠꓬ ꓮꓽ ꓟ ꓑ ꓫꓬꓼ ꓥ꓿ ꓠꓴ ꓠꓬ ꓟ ꓦ ꓡꓱ ꓢꓴ ꓥ꓿ ꓖꓳ ꓟ ꓔꓯ ꓣꓳ ꓙꓵꓻ ꓕꓶꓻ ꓡꓰ ꓝꓲ꓿ ꓖꓳ ꓡꓱ ꓠꓬꓲ ꓬꓲ-ꓢꓷ-ꓡꓰ ꓞꓳ ꓐꓴ ꓔꓯ ꓠꓬ ꓥ ꓖꓳ ꓡꓱ ꓟꓸ ꓠꓹ ꓟ ꓪꓴ-ꓢ ꓬꓲ ꓑ ꓫꓬꓼ ꓬꓲ ꓢꓲ ꓚꓰ ꓗꓷ ꓟ ꓑꓳꓸ ꓓꓴ ꓬꓲ-ꓢꓷ-ꓡꓰ ꓞꓳ ꓔꓯ ꓥ ꓟꓲ ꓮ ꓠꓯ ꓣꓳ ꓡꓰ ꓠꓬꓲ ꓓꓵꓽ ꓙ ꓮ ꓡꓯ ꓥ ꓬꓲ-ꓢꓷ-ꓡꓰ ꓞꓳ ꓐꓴ ꓔꓯ ꓙꓱꓽ ꓚꓱꓹ ꓕꓲ ꓣꓱꓽ ꓫꓵ ꓖꓶˍ ꓟ ꓓꓳ ꓙꓰ ꓕꓳ ꓶ ꓑ ꓫꓬꓼ ꓵ ꓕꓳ ꓶ ꓥ ꓓꓴ ꓟ ꓘꓴꓽ ꓠꓯꓸ ꓘꓴꓽ ꓗꓪ ꓡꓱꓼ ꓬꓰ ꓕꓳ ꓶ ꓖꓳ ꓟ ꓘꓴꓽ ꓠꓯꓸ ꓘꓴꓽ ꓗꓪ ꓠꓽ ꓣꓳ ꓡ ꓞꓳ ꓣꓱꓽ ꓚꓱꓹ ꓥ ꓕ ꓑꓳꓸ ꓗꓪ ꓒꓲꓼ ꓜꓲ ꓜꓲ ꓟꓳ ꓟꓳ ꓟꓸ ꓖꓶ ꓔ ꓟ ꓣꓳ ꓦꓲ ꓕꓴ ꓗꓪ ꓔꓴ ꓚꓱꓹ ꓗꓪ ꓛꓲ ꓜꓽ ꓚꓱꓹ ꓓꓳ ꓚꓱꓹ ꓗꓪ ꓛꓲ ꓶꓼ ꓖꓪꓽ ꓗꓪ ꓛꓲ ꓮ ꓡꓲ ꓐꓰ ꓢꓲꓽ ꓫꓬ ꓬꓰ ꓠꓹ ꓟ ꓮꓽ ꓙꓵ ꓥ ꓬꓲ-ꓢꓷ-ꓡꓰ ꓞꓳ ꓔꓯ ꓠꓬ ꓖꓳ ꓡꓱ ꓒꓬꓱꓽ ꓞꓳ ꓝꓲ ꓠꓹ ꓟ ꓖꓳ ꓡꓱ ꓟꓸ ꓖꓶ ꓔ ꓟ ꓥ ꓡꓳ꓿ ꓖꓳ ꓡꓱ ꓠꓬꓲ ꓬꓲ-ꓢꓷ-ꓡꓰ ꓞꓳ ꓐꓴ ꓔꓯ ꓖꓳ ꓡꓱ ꓪꓴ-ꓢ ꓬꓲ ꓑ ꓫꓬꓼ ꓬꓰ ꓠꓹ ꓟ ꓖꓳ ꓡꓱ ꓝꓲ ꓗꓷ ꓟ ꓣꓳ ꓢꓲ ꓔ ꓥꓳ꓿ ꓬꓲ-ꓢꓷ-ꓡꓰ ꓞꓳ ꓐꓴ ꓥ ꓟꓲ ꓟꓽ ꓠ ꓡꓳꓸ ꓟꓽ ꓠ ꓠꓹ ꓕꓯ ꓮ ꓡꓲ ꓐꓰ ꓬꓰ ꓗꓷ ꓟ ꓥ ꓬꓲ-ꓢꓷ-ꓡꓰ ꓞꓳ ꓐꓴ ꓔꓯ ꓬꓲ ꓙꓲꓽ ꓟꓵꓽ ꓗꓪ ꓐꓰ ꓓꓳ ꓡ ꓢꓴ ꓠꓬ ꓮ ꓟꓬ ꓣꓳ ꓙꓳ ꓐꓯ ꓞꓳ ꓫꓬꓹ ꓐꓰ ꓞꓳ ꓑ ꓤ ꓡꓰ ꓐꓰ ꓤ ꓟꓶ ꓐꓰ ꓤ ꓠꓱ ꓔꓯ ꓟꓽ ꓐꓱ ꓔ ꓐꓳ ꓦ꓿ ꓞꓳ ꓑ ꓤ ꓫꓬꓼ ꓙꓳ ꓒ ꓥ 30 ꓘꓳꓼ ꓕ ꓑꓳꓸ 15 ꓕ ꓑꓳꓸ ꓟ ꓥ ꓞꓳ ꓢꓯꓹ ꓣꓳ ꓥ ꓖꓳ ꓡꓱ ꓧꓳꓽ ꓓꓳ ꓡ ꓟ ꓖꓳ ꓡꓱ ꓐꓯ ꓥ ꓟꓲ ꓘꓷ-ꓠ ꓟꓵꓽ ꓘꓴꓽ ꓠꓯꓸ ꓗꓪ ꓓꓵꓽ ꓬꓰ ꓢꓴ ꓠꓬ ꓮ ꓟꓬ ꓣꓳ ꓐꓯ ꓠꓬꓲ ꓣꓳ ꓥ꓿ ꓟꓳ-ꓫꓲ ꓡꓰ ꓟꓽ ꓓꓵꓽ ꓬꓰ ꓐ꓾ ꓯ-ꓣꓷ ꓡꓰ ꓟꓽ ꓓꓵꓽ ꓬꓰ ꓐ꓿ ꓖꓳ ꓟ ꓘꓴꓽ ꓠꓯꓸ ꓗꓪ ꓬꓲ ꓪꓽ ꓬꓰ ꓛꓳ ꓗꓷ ꓟ ꓕꓲ ꓫꓵꓽ ꓙꓳ꓿ 20 ꓘꓳꓼ ꓗꓪ ꓐꓰ 20 ꓘꓳꓼ ꓖꓽ ꓑꓳꓸ ꓟ ꓥꓳ ꓟ ꓠꓬ ꓟꓽ ꓪ ꓓꓵꓽ ꓬꓰ ꓐꓰ꓿ ꓖꓳ ꓡꓱ ꓠꓬꓲ ꓡꓲ ꓛꓲ ꓗꓪ ꓦꓱ ꓔ ꓢꓴ ꓤ ꓠꓱ ꓮꓽ ꓙꓵ ꓥꓳ ꓟ ꓠꓬ ꓥ ꓡꓲ ꓛꓲ ꓗꓪ ꓦꓱ ꓔ ꓢꓴ ꓮꓽ ꓙꓵ ꓥꓳ ꓟ ꓠꓬ ꓪ ꓓꓵꓽ ꓙꓰ ꓥꓳ꓿ ꓖꓳ ꓡꓱ ꓐꓰ ꓥ ꓟꓲ ꓬꓲ ꓙꓲꓽ ꓟꓵꓽ ꓘꓴꓽ ꓠꓯꓸ ꓗꓪ ꓐꓰ ꓓꓳ ꓡ ꓢꓴ ꓠꓬ ꓖꓳ ꓠꓬꓲ ꓣꓳ ꓥꓳ ꓦ ꓟ꓿ ꓖꓳ ꓡꓱ ꓠꓬꓲ ꓪꓴ-ꓢ ꓬꓲ ꓑ ꓫꓬꓼ ꓐꓴ ꓔꓯ ꓪꓴ-ꓢ ꓬꓲ ꓟꓸ ꓜꓽ ꓟ ꓥ ꓪꓴ-ꓢ ꓬꓲ ꓑ ꓫꓬꓼ ꓬꓰ ꓟ ꓘꓴꓽ ꓠꓯꓸ ꓘꓴꓽ ꓗꓪ ꓪꓴ-ꓢ ꓬꓲ ꓒꓵꓽ ꓶˍ ꓡꓰ ꓚꓬꓹ ꓔ ꓟ ꓔꓯ ꓟꓽ ꓒꓵꓽ ꓐꓰ ꓗꓷ ꓡꓰ ꓟ ꓑꓶꓸ ꓓꓴ ꓣꓳ ꓢꓪꓸ ꓠꓬꓲ ꓛꓳ ꓡꓯ꓿ ꓣꓳ ꓒꓵꓽ ꓟ ꓕꓲ ꓣꓳ ꓔꓯ ꓒꓵꓽ ꓟ ꓕꓲ ꓫꓱꓽ ꓔꓯ ꓣꓳ ꓒ ꓚꓬꓹ ꓔ ꓟ ꓟ ꓠꓬ ꓖꓳ ꓟ ꓠꓬ ꓐꓬ ꓡꓰꓳ꓿ ꓟꓽ ꓒꓵꓽ ꓐꓰ ꓗꓷ ꓡꓰ ꓣꓳ ꓠꓱ ꓠꓲꓹ ꓫꓵ ꓟꓶ ꓠꓱ ꓠꓲꓹ ꓟꓽ ꓫꓵ꓿ ꓠꓬꓲ ꓕꓳ ꓕꓲ ꓕꓳ ꓗꓪ ꓘꓳ ꓣꓴ ꓞꓳ ꓥ ꓟꓲ ꓓꓳ ꓥ ꓦ ꓗꓪ ꓟ ꓪꓴ-ꓢ ꓑ ꓫꓬꓼ ꓥ ꓡꓳ ꓥ ꓐꓯ ꓢꓲ ꓠꓬꓲ ꓖꓳ ꓡꓱ ꓮꓽ ꓫꓵ ꓠꓬ ꓣꓳ ꓬꓲ ꓪꓴꓸ ꓥ ꓪꓴ-ꓢ ꓬꓲ ꓑ ꓫꓬꓼ ꓢꓪꓸ ꓔ ꓟ ꓡ ꓞꓳ ꓔꓯ ꓟꓳꓸ ꓣꓳ ꓢꓴ ꓣꓴ ꓗꓷ ꓥ꓿ ꓕꓲ ꓡꓰ ꓧꓶ ꓟ ꓥ ꓟꓲ ꓡꓯꓼ ꓫꓵ ꓣꓳ ꓘꓳ ꓣꓴ ꓞꓳ ꓐꓴ ꓠꓲꓹ ꓟꓲ ꓣꓳ ꓔꓯ ꓟꓳꓸ ꓥ ꓟꓲ ꓮ ꓡꓲ ꓐꓯ ꓔ ꓟ ꓕꓲ ꓧꓪ ꓣꓳ ꓖꓳ ꓡꓱ ꓢꓯꓼ ꓖꓶ ꓡꓲ ꓘꓳ ꓠꓲꓹ ꓫꓵ ꓥ ꓥ꓿ 1 ꓒꓲ-ꓕꓱ ꯊꓳ ꓶ 2 ꓕꓱ 9 ꓝꓲꓸ ꓗꓪ ꓐꓰ 10 ꓝꓲꓸ ꓗꓪ ꓥ ꓣꓳ ꓥ ꓔ ꓓꓴ ꓡꓯ ꓥ꓿ ꓖꓳ ꓟ ꓘꓴ ꓠꓯꓸ ꓘꓴ ꓗꓪ ꓘꓳ ꓣꓴ ꓞꓳ ꓐꓴ ꓥ ꓟꓲ ꓪ ꓜꓲ ꓒꓵꓽ ꓟ ꓑ ꓫꓬꓼ ꓥ ꓡꓳ ꓖꓳ ꓡꓱ ꓐꓯ꓿ ꓟꓴꓽ ꓗꓪ ꓗꓪ ꓟ ꓑ ꓫꓬꓼ ꓥ ꓡꓳ꓿ ꓖꓳ ꓟ ꓑꓶꓸ ꓓꓴ ꓣꓳ ꓥ ꓟꓲ ꓒꓵꓽ ꓡꓳ ꓓꓴ꓿ ꓮ ꓟꓯ꓿ ꓮ ꓟꓯ꓿ ꓠꓲꓹ ꓟꓲ ꓣꓳ ꓘꓳ ꓣꓴ ꓞꓳ ꓐꓴ ꓥ ꓟꓲ ꓬꓲ ꓓꓴ ꓡꓰ ꓥ 9 ꓝꓲꓸ 10 ꓝꓲꓸ ꓘꓴ ꓠꓯꓸ ꓘꓴ ꓗꓪ ꓖꓳ ꓡꓱ ꓥ ꓟꓲ ꓠꓴ ꓪꓽ ꓠꓽ ꓢꓲ ꓔ ꓟ ꓑ ꓫꓬꓼ ꓐꓰ ꓪ ꓔꓲ ꓕꓲ ꓫꓵꓽ ꓟ ꓔꓲ ꓒ ꓐꓴ ꓐꓰ ꓢꓲꓽ ꓫꓬ ꓟ ꓞꓳ ꓫꓵꓽ ꓥ ꓡꓳ꓿ ꓖꓳ ꓡꓱ ꓢꓲ ꓠꓴ ꓪꓽ ꓠꓬ ꓪꓴ-ꓢ ꓬꓲ ꓚꓲ ꓛꓬ ꓑ ꓫꓬꓼ ꓥ ꓠꓬꓲ ꓠꓯ ꓞꓲꓼ ꓟ ꓗꓪ ꓐꓰ ꓠꓴ ꓪꓽ ꓔꓯ ꓘꓴ ꓓꓳ ꓡ ꓢꓲ ꓓꓵꓽ ꓙꓽ ꓟꓶ ꓟ ꓠꓬꓲ ꓟꓳꓻ ꓓꓴ ꓗꓪ ꓓꓵꓽ ꓡꓰ ꓝꓲ ꓢꓴ ꓬꓲ ꓙꓲ ꓓꓰꓺ ꓟ ꓚ ꓟꓸ ꓖꓶ ꓠꓹ ꓟ ꓥ ꓡꓳ꓿ ꓖꓳ ꓡꓱ ꓐꓯ ꓕꓱ ꓗꓪ ꓠꓲꓹ ꓟꓲ ꓣꓳ ꓘꓳ ꓣꓴ ꓞꓳ ꓐꓴ ꓔꓯ ꓪꓴ-ꓢ ꓬꓲ ꓑ ꓫꓬꓼ ꓬꓰ ꓠꓹ ꓟ ꓮ ꓟꓬ ꓕꓲ ꓒꓵꓽ ꓐꓯ ꓓꓳ ꓡ ꓕꓱ ꓗꓪ ꓣꓳ ꓔꓯ ꓠꓬ ꓢꓲ ꓔ ꓟ ꓑ ꓫꓬꓼ ꓐꓰ ꓪ ꓔꓲ ꓕꓲ ꓫꓵꓽ ꓟ ꓥ ꓐꓯ ꓫꓵ꓿ ꓪ ꓔꓲ ꓫꓵꓽ ꓔꓲ ꓒ ꓫꓵꓽ ꓢꓲꓽ ꓫꓬ ꓟ ꓞꓳ ꓫꓵꓽ ꓪꓴ-ꓢ ꓬꓲ ꓚꓲ ꓛꓬ ꓑ ꓫꓬꓼ ꓥ ꓡꓳ ꓐꓯ꓿ ꓣꓳ ꓠꓲꓹ ꓟꓲ ꓣꓳ ꓘꓳ ꓣꓴ ꓞꓳ ꓐꓴ ꓔꓯ ꓥ ꓟꓲ ꓖꓳ ꓡꓱ ꓠꓬꓲ ꓣꓳ ꓔꓯ ꓬꓰ-ꓢꓴ ꓡꓰ ꓠꓯ ꓞꓲꓹ ꓠꓯ ꓕꓳ ꓟ ꓗꓪ ꓐꓰ ꓥ ꓣꓳ ꓔꓯ ꓠꓯ ꓞꓲꓹ ꓟ ꓗꓪ ꓐꓰ ꓣꓳ ꓔꓯ ꓘꓴ ꓓꓳ ꓡ ꓢꓲ ꓠꓬꓲ ꓓꓵꓽ ꓙꓽ ꓟꓶ ꓟ ꓠꓬꓲ ꓟꓳꓻ ꓓꓴ ꓘꓴ ꓠꓯꓸ ꓗꓪ ꓣꓳ ꓔꓯ ꓮꓸ ꓓꓲꓽ ꓙꓲˍ ꓟ ꓣꓳ ꓔꓯ ꓚ ꓟꓸ ꓖꓶˍ ꓡꓳ ꓐꓯ꓿ ꓠꓲꓹ ꓟꓲ ꓣꓳ ꓘꓳ ꓣꓴ ꓞꓳ ꓢꓴ ꓐꓴ ꓔꓯ ꓪꓴ-ꓢ ꓬꓲ ꓑ ꓫꓬꓼ ꓬꓰ ꓠꓹ ꓟ ꓬꓰ-ꓢꓴ ꓥ ꓟꓲ ꓥꓪ ꓗꓪ ꓐꓰ ꓟꓽ ꓥ ꓟ ꓠꓬ ꓐꓹ ꓐ ꓔꓯ ꓡ ꓢꓴ ꓕꓲ ꓣꓳ ꓟꓽ ꓙꓳ ꓐꓯ꓿ ꓝꓮꓲ ꓟ ꓐꓹ ꓐ ꓔꓯ ꓗꓪ ꓙꓲ ꓐ ꓡ ꓢꓴ ꓟꓶ ꓟꓽ ꓙꓳ ꓐꓯ꓿ ꓬꓰ-ꓢꓴ ꓗꓪ ꓐꓰ ꓟꓽ ꓥ ꓠꓬꓲ 10 ꓝꓲꓸ ꓗꓪ ꓧꓶꓸ ꓕꓯ ꓠꓴ ꓪꓽ ꓠꓬ ꓑ ꓫꓬꓼ ꓟꓽ ꓥ꓾ ꓥ ꓟꓽ ꓥ ꓟꓲ ꓮ ꓟꓶ ꓠꓽ ꓪꓴ-ꓢ ꓬꓲ ꓑ ꓫꓬꓼ ꓥ ꓡꓳ꓿ ꓧꓶꓸ ꓕꓯ ꓫꓱꓸ ꓤ ꓟ ꓟꓽ ꓟꓶ ꓟꓲ ꓮ ꓟꓶ ꓠꓽ ꓫꓱꓸ ꓤ ꓟ ꓟꓶ ꓗꓷꓳ꓿ ꓮ ꓟꓯ꓿ ꓧꓶꓸ ꓕꓯ ꓣꓳ ꓠꓽ ꓮꓸ ꓓꓲꓽ ꓟꓽ ꓒꓵꓽ ꓟ ꓞꓳ ꓫꓵꓽ ꓕꓲ ꓫꓵꓽ ꓬꓲ-ꓢꓷ-ꓡꓰ ꓞꓳ ꓐꓴ ꓠꓽ ꓐꓶꓽ ꓞꓳ ꓔꓯ ꓥ ꓪꓴ-ꓢ ꓠꓲ ꓬꓲ ꓪꓽ ꓐꓰ ꓔꓬ ꓟ ꓑꓶꓸ ꓓꓴ ꓮ ꓡꓲ ꓠꓵ ꓮ ꓡꓲ ꓫꓵꓼ ꓠꓸ ꓬꓲ-ꓢꓷ-ꓡꓰ ꓡ ꓞꓳ ꓐꓴ ꓟꓳꓻ ꓐꓷ ꓡ ꓞꓳ ꓔꓯ ꓥ ꓟꓲ ꓫꓵꓼ ꓬꓰ ꓐꓯ ꓥ ꓟꓲ ꓮ ꓡꓲ ꓫꓵꓽ ꓕꓲ ꓞꓳ ꓫꓵꓽ ꓡ ꓫꓵꓼ ꓬꓰ ꓐꓯ ꓥ ꓟꓲ ꓪꓴ-ꓢ ꓠꓬ ꓬꓲ ꓪꓽ ꓕꓲ ꓛꓱꓽ ꓗꓪ ꓐꓽ ꓟ ꓑꓶꓸ ꓓꓴ ꓬꓲ ꓜꓸ ꓔꓬ ꓟ ꓑꓶꓸ ꓓꓴ ꓕꓲ ꓣꓳ ꓟꓲ ꓟꓽ ꓙꓲ꓿ ꓬꓲ-ꓢꓴ ꓦꓬꓼ ꓠꓬꓲ ꓗꓪ ꓥ ꓟꓲ ꓣꓳ ꓔꓲ ꓠꓬꓲ ꓪꓴ-ꓢ ꓬꓲ ꓪꓽ ꓕꓲ ꓛꓱꓽ ꓗꓪ ꓔꓬ ꓟ ꓑꓶꓸ ꓓꓴ ꓫꓵꓽ ꓧꓪ ꓡꓯ꓿ ꓘꓶꓸ ꓠꓽ ꓟꓵ ꓕꓲ ꓟꓵ ꓡꓱꓸ ꓗꓪ ꓥ ꓟꓲ ꓮꓽ ꓙꓵ ꓦꓴ ꓐ ꓡ ꓟ ꓬꓲ-ꓢꓷ-ꓡꓰ ꓡ ꓞꓳ ꓐꓴ ꓥꓳ ꓠꓬ ꓟꓶ ꓧꓶꓸ ꓕꓯ ꓠꓬ ꓣꓳ ꓠꓬ ꓐꓶꓽ ꓞꓳ꓿ ꓢꓲ ꓒꓽ ꓬꓰ-ꓢꓴ ꓦꓬꓼ ꓠꓬꓲ ꓗꓪ ꓟꓸ ꓠꓬ ꓣꓳ ꓠꓬ ꓐꓶꓽ ꓞꓳ꓿ ꓬꓴ-ꓔ ꓡ ꓞꓳ ꓠꓬ ꓣꓳ ꓔꓯ ꓮꓸ ꓫꓵ ꓢꓪꓸ ꓔ ꓐꓯ꓿ ꓐꓶꓽ ꓞꓳ ꓝꓮꓲ ꓕꓲ ꓫꓵꓽ ꓮꓸ ꓫꓵ ꓐꓯ꓿ ꓮ ꓠꓽ ꓐꓯ꓿ ꓮ ꓓꓰꓽ ꓟꓽ ꓒꓵꓽ ꓟ ꓖꓳ ꓡꓱ ꓐꓯ ꓥ ꓟꓲ ꓮ ꓠꓯ ꓣꓳ ꓢꓲ ꓒꓽ ꓬꓰ-ꓢꓴ ꓗꓪ ꓐꓰ ꓣꓳ ꓠꓬ ꓮꓸ ꓫꓵ ꓗꓷ ꓡꓰ ꓚꓳ ꓪꓴ ꓪꓴ-ꓢ ꓬꓲ ꓑ ꓫꓬꓼ ꓪ ꓔꓲ ꓕꓲ ꓫꓵꓽ ꓟ ꓮꓸ ꓓꓲꓽ ꓗꓸ ꓛꓲˍ ꓟ ꓧꓶꓸ ꓕꓯ ꓣꓳ ꓔꓯ ꓠꓬ ꓠꓯ ꓔꓴ ꓗꓪ ꓔꓴ ꓗꓪ ꓐꓯ ꓟ ꓡꓰ ꓐꓰ ꓮ ꓠꓯ ꓑ ꓫꓬꓼ ꓥ ꓟꓽ ꓥ ꓟꓲ ꓮ ꓟꓶ ꓠꓬ ꓪꓴ-ꓢ ꓬꓲ ꓑ ꓫꓬꓼ ꓗꓷ ꓡꓳ ꓐꓯ꓿ ꓧꓶꓸ ꓕꓯ ꓣꓳ ꓠꓬ ꓫꓵꓸ ꓡ ꓟ ꓟꓶ ꓦꓶ ꓮ ꓟꓶ ꓠꓽ ꓫꓵꓸ ꓡ ꓟ ꓟꓶ ꓡꓰꓳ ꓐꓯ꓿ ꓮꓸ ꓓꓲꓽ ꓗꓸ ꓛꓲˍ ꓟ ꓖꓳ ꓡꓱ ꓠꓬꓲ ꓠꓲꓸ ꓟꓲ ꓣꓳ ꓪꓴ-ꓢ ꓬꓲ ꓑ ꓫꓬꓼ ꓐꓴ ꓠꓲꓸ ꓟꓲ ꓣꓳ ꓘꓳ ꓣꓴ ꓞꓳ ꓐꓴ ꓥ ꓟꓲ ꓪꓴ-ꓢ ꓟꓲꓽ ꓙꓬ ꓗꓪ ꓬꓲ-ꓢꓷ-ꓡꓰ ꓞꓳ ꓐꓴ ꓔꓯ ꓒꓵꓽ ꓡꓳ ꓢꓪꓸ ꓔ ꓟ ꓐꓰ ꓕꓲ ꓡꓰ ꓠꓲꓸ ꓟꓲ ꓣꓳ ꓘꓳ ꓣꓴ ꓞꓳ ꓔꓯ ꓥ ꓟꓲ ꓡꓯꓼ ꓧꓪ ꓪꓰ ꓢꓪꓸ ꓖꓶ ꓡ ꓟ ꓪ ꓔꓲ ꓫꓵꓽ ꓔꓲ ꓒ ꓫꓵꓽ ꓖꓳ ꓡꓱ ꓠꓬꓲ ꓬꓴ-ꓔ ꓐꓴ ꓬꓴ-ꓔ ꓡ ꓞꓳ ꓗꓳ ꓡꓳ ꓗꓪ ꓥ ꓟꓲ ꓥ ꓔꓲ ꓒ ꓫꓵꓽ ꓐꓯˍ ꓟ ꓠꓬ ꓮꓸ ꓓꓲꓽ ꓒꓵꓽ ꓥ ꓬꓴ-ꓔ ꓡ ꓞꓳ ꓐꓴ ꓗꓳ ꓡꓳ ꓗꓪ ꓒꓲ-ꓡꓲ-ꓒꓲ ꓕꓳ ꓶ 3 ꓕꓱ 20 ꓝꓲ ꓗꓪ ꓒꓲ-ꓡꓲ-ꓒꓲ ꓕꓳ ꓶ 3 ꓕꓱ 20 ꓝꓲ ꓗꓪ ꓣꓳ ꓠꓽ ꓟꓴꓽ ꓗꓪ ꓗꓪ ꓟ ꓑ ꓫꓬꓼ ꓥ ꓢꓲ ꓠꓱ ꓗꓪ ꓐꓰ ꓡ ꓠꓹ ꓟ ꓚꓬꓴ ꓢꓲ ꓒꓽ ꓬꓰ-ꓢꓴ ꓙꓲ-ꓢꓴ ꓔꓯ ꓡꓳꓸ ꓠꓬ ꓔꓬ ꓟ ꓥ ꓡꓳ ꓓꓳ꓿ ꓠꓲꓸ ꓟꓲ ꓣꓳ ꓘꓳ ꓣꓴ ꓞꓳ ꓐꓴ ꓔꓯ ꓥ ꓟꓲ ꓖꓳ ꓡꓱ ꓐꓯ ꓖꓶ ꓔ ꓟ ꓣꓳ ꓠꓬ ꓟꓴꓽ ꓗꓪ ꓗꓪ ꓟ ꓑ ꓫꓬꓼ ꓥ ꓑꓳꓸ ꓓꓴ ꓠꓱ ꓗꓪ ꓡ ꓟ ꓚꓬꓴ ꓢꓲ ꓒꓽ ꓣꓳ ꓢꓲ ꓒꓽ ꓔꓯ ꓡꓳꓸ ꓠꓬ ꓔꓬ ꓟ ꓣꓳ ꓠꓲꓸ ꓟꓲ ꓣꓳ ꓦꓴ ꓠꓬ ꓔꓬ ꓟ ꓣꓳ ꓢꓯꓼ ꓟꓬ ꓣꓳ ꓢꓲ ꓒꓽ ꓔꓯ ꓣꓳ ꓗꓸ ꓛꓲ ꓛꓲ ꓡꓰ ꓖꓴ ꓡꓳꓸ ꓠꓬ ꓔꓬ ꓟ ꓥ ꓡꓳ꓿ ꓖꓳ ꓠꓬꓲ ꓬꓴ-ꓔ ꓡ ꓞꓳ ꓒꓴ ꓗꓳ ꓡꓳ ꓗꓪ ꓐꓯ ꓗꓷ ꓟ ꓡꓰ ꓐꓰ ꓔꓲ ꓒ ꓫꓵꓽ ꓠꓬ ꓮ ꓠꓯ ꓥ ꓮꓽ ꓘꓶꓸ ꓒꓵꓽˍ ꓟ ꓥ ꓔꓲ ꓒ ꓫꓵꓽ ꓖꓳ ꓟ ꓠꓬ ꓒꓵꓽˍ ꓟ ꓡꓰ ꓐꓰ ꓣꓳ ꓥ ꓟꓲ ꓖꓳ ꓡꓱ ꓒꓵꓽˍ ꓡꓳ ꓓꓳ꓿ ꓮ ꓟꓯ꓿ ꓦ ꓗꓪ ꓟ ꓑ ꓫꓬꓼ ꓠꓬ ꓙꓲ-ꓢꓴ ꓬꓰ-ꓢꓴ ꓡꓰ ꓢꓲ ꓟꓶˍ ꓟ ꓢꓲ ꓟꓶ ꓢꓴ ꓐꓴ ꓥ ꓡꓳ ꓓꓳ꓿ ꓦ ꓗꓪ ꓟ ꓑ ꓫꓬꓼ ꓠꓬ ꓬꓰ-ꓢꓴ ꓗꓪ ꓐꓰ ꓢꓲ ꓟꓶˍ ꓟ ꓑ ꓫꓬꓼ ꓥ ꓡꓳ꓿ ꓖꓳ ꓠꓬꓲ ꓮꓽ ꓫꓵ ꓐꓯ ꓗꓷ ꓟꓲ ꓧꓶꓸ ꓕꓯ ꓬꓰ-ꓢꓴ ꓟꓽ ꓡ ꓗꓴ ꓟꓶ ꓠꓬ ꓣꓳ ꓠꓬ ꓑ ꓫꓬꓼ ꓥ ꓐꓶꓽ ꓞꓳ ꓮ ꓟꓶ ꓠꓽ ꓣꓳ ꓠꓬ ꓡꓯꓼ ꓪ ꓟꓶ ꓢꓴ ꓑ ꓫꓬꓼ ꓥ ꓡꓳ ꓐꓯ꓿ ꓚꓳ ꓑꓸ ꓟꓽ ꓥ ꓚꓴ ꓪꓴꓸ ꓲ-ꓢꓷ-ꓡ ꓑꓯ ꓕꓯ ꓞꓳ ꓔ ꓟ ꓟꓽ ꓙꓳ ꓟ ꓠꓬꓲꓸ ꓠꓬꓲ ꓣꓳ ꓐꓶꓽ ꓞꓳ ꓔꓯ ꓖꓳ ꓡꓱ ꓢꓪꓸ ꓖꓶ ꓡ ꓟ ꓠꓲꓸ ꓟꓲ ꓣꓳ ꓘꓳ ꓣꓴ ꓞꓳ ꓐꓴ ꓔꓯ ꓖꓳ ꓡꓱ ꓢꓪꓸ ꓖꓶ ꓡ ꓟ ꓪꓴ-ꓢ ꓬꓲ ꓑ ꓫꓬꓼ ꓐꓴ ꓢꓪꓸ ꓖꓶ ꓡ ꓟ ꓒꓲ-ꓡꓲ-ꓒꓲ ꓕꓳ ꓶ 2 ꓕꓱ 15 ꓝꓲ 5 ꓔ ꓓꓴ ꓡꓰ ꓥ꓿ ꓖꓳ ꓟ ꓘꓴ ꓠꓯꓸ ꓘꓳ ꓗꓪ ꓥ ꓟꓲ ꓠꓲꓸ ꓟꓲ ꓣꓳ ꓘꓳ ꓣꓴ ꓞꓳ ꓐꓴ ꓔꓯ ꓥ ꓟꓲ ꓬꓰ-ꓢꓴ ꓙꓲ-ꓢꓴ ꓠꓲ ꓮ ꓡꓲ ꓫꓵꓽ ꓕꓲ ꓟ ꓠꓲꓹ ꓫꓵˍ ꓥ꓿ ꓣꓳ ꓘꓳ ꓣꓴ ꓞꓳ ꓐꓴ ꓔꓯ ꓖꓳ ꓡꓱ ꓟꓸ ꓖꓶ ꓔ꓿ ꓓꓲ ꓖꓴ ꓟꓽ ꓙꓳ ꓟ ꓪꓴ-ꓢ ꓬꓲ ꓤ ꓠꓱ ꓒꓬꓱꓼ ꓡ ꓠꓹ ꓟ ꓪꓴ-ꓢ ꓬꓲ ꓑ ꓫꓬꓼ ꓠꓬ ꓓꓲ ꓖꓴ ꓟꓽ ꓙꓳ ꓟ ꓑ ꓫꓬꓼ ꓥ ꓡꓳ ꓖꓳ ꓡꓱ ꓐꓯ꓿ ꓪꓴ-ꓢ ꓬꓲ ꓠꓲꓹ ꓫꓵˍ ꓟ ꓥ ꓟꓲ ꓓꓲ ꓖꓴ ꓟꓽ ꓙꓳ ꓟ ꓑ ꓫꓬꓼ ꓬꓲ ꓝꓲ ꓠꓲꓹ ꓫꓵˍ ꓓꓳ꓿ ꓓꓲ ꓖꓴ ꓙꓳ ꓟ ꓒꓵꓽ ꓡꓳ ꓠꓬ ꓒꓵꓽˍ ꓮ ꓟꓽ ꓒꓵꓽ꓿ ꓬꓲ ꓒꓵꓽ ꓛꓲ ꓡꓰ ꓕꓲ ꓢꓯꓼ ꓐꓶ ꓦ ꓡꓰ ꓥ ꓠꓴ ꓥꓪꓽ ꓟꓶ ꓞꓶ ꓠꓬ ꓛꓲ ꓡꓰ꓿ ꓖꓳ ꓟ ꓡꓰ ꓐꓰ ꓓꓲ ꓖꓴ ꓙꓳ ꓟ ꓑ ꓫꓬꓼ ꓔꓯ ꓑ ꓫꓬꓼ ꓥ ꓟꓲ ꓟꓽ ꓒꓵꓽ ꓐꓰ꓿ ꓮꓸ ꓫꓵ ꓥ ꓟꓲ ꓓꓲ ꓖꓴ ꓙꓳ ꓟ ꓠꓬ ꓟꓽ ꓒꓵꓽ꓿ 2 ꓕꓱ 15 ꓝꓲꓸ ꓗꓪ ꓔꓱꓹ ꓠꓬꓲ ꓓꓴ ꓡꓰ ꓥ꓿ ꓖꓳ ꓟ ꓘꓴ ꓠꓯꓸ ꓘꓴ ꓗꓪ ꓠꓴ ꓪꓽ ꓠꓬ ꓛꓬꓻ ꓖꓴ ꓐꓰ ꓠꓲꓹ ꓟ ꓠꓬꓲꓽ ꓔꓱꓹ ꓣꓱꓽˍ ꓟ ꓟꓽ ꓙꓳ ꓙꓳ꓿ ꓖꓳ ꓟ ꓖꓳꓼˍ ꓟ ꓐꓰ ꓡꓯꓼ ꓧꓹ ꓟ ꓕꓲ ꓤꓶꓻ ꓢꓴ ꓗꓳ ꓡꓳ ꓗꓪ ꓐꓰ ꓥ ꓗꓪ ꓓꓲ ꓖꓴ ꓟꓽ ꓙꓳ ꓟ ꓪꓴ-ꓢ ꓬꓲ ꓤ ꓠꓱ ꓐꓴ ꓒꓬꓱꓼ ꓡ ꓠꓹ ꓟ ꓮꓸ ꓫꓵ ꓗꓪˍ ꓟꓲ ꓱꓽ ꓠꓱˍ ꓟ ꓐꓰ ꓐꓯ ꓡꓯ ꓐꓯ ꓔꓳꓹ ꓡꓯꓽ ꓘꓳˍ ꓟ ꓕꓽ ꓙꓳ ꓝꓲ꓿ ꓠꓴ ꓪꓽ ꓠꓬ ꓟꓲ ꓠꓯ ꓗꓪ ꓣꓳ ꓔꓬ ꓟ ꓠꓬꓲ ꓟꓳꓻ ꓓꓴ ꓡꓰ ꓐꓰ ꓥ ꓠꓬꓲ ꓖꓳ ꓡꓱ ꓐꓯ꓿ ꓠꓲꓹ ꓟꓲ ꓣꓳ ꓘꓳ ꓣꓴ ꓞꓳ ꓐꓴ ꓔꓯ ꓕꓱ ꓗꓪ ꓐꓯ ꓖꓶ ꓔ ꓟ ꓣꓳ ꓠꓬ ꓛꓬꓻ ꓖꓴ ꓐꓰ ꓥ ꓠꓲꓹ ꓟ ꓠꓬꓲꓽ ꓔꓱꓹ ꓕꓽ ꓣꓱꓽ ꓐꓰ ꓟꓽ ꓙꓳ ꓙꓳ꓿ ꓖꓳꓼˍ ꓟ ꓕꓽ ꓬꓰ꓾ ꓡꓯꓼ ꓧꓹ ꓡꓯꓽ ꓘꓳˍ ꓟ ꓕꓽ ꓬꓰ꓿ ꓖꓳ ꓟ ꓒꓵꓽ ꓘꓴ ꓠꓯꓸ ꓗꓪ ꓣꓳ ꓔꓬ ꓐꓯ ꓥ ꓟꓲ ꓥ ꓖꓳ ꓕꓲ ꓤꓶꓻ ꓢꓴ ꓗꓳ ꓡꓳ ꓗꓪ ꓣꓳ ꓠꓬ ꓓꓲ ꓖꓴ ꓟꓽ ꓙꓳ ꓢꓴ ꓪꓴ-ꓢ ꓬꓲ ꓤ ꓠꓱ ꓒꓬꓱꓼ ꓡ ꓠ ꓗꓹ ꓥ ꓐꓯ꓿ ꓮ ꓡꓲ ꓥ ꓟꓲ ꓖꓴ ꓫꓵꓽ ꓗꓳ ꓡꓳ ꓗꓪ ꓣꓳ ꓠꓬ ꓟꓽ ꓠꓬꓲ ꓟꓽ ꓗꓷ ꓡꓰ ꓔꓬ ꓠꓬꓲ ꓠ ꓗꓷ ꓡꓰ ꓥꓳ꓿ ꓠꓲꓹ ꓖꓳꓽ ꓢꓴ ꓘꓴꓽ ꓠꓯꓸ ꓗꓪ ꓔꓬ ꓟꓲ ꓙꓳ꓾ ꓠꓲꓹ ꓟ ꓠꓬꓲꓽ ꓔꓱꓹ ꓘꓴꓽ ꓠꓯꓸ ꓗꓪ ꓔꓬ ꓢꓴ ꓥꓳ ꓟꓲ ꓙꓳ꓾ ꓡꓯꓼ ꓧꓹ ꓢꓴ ꓐꓯ ꓔꓳ ꓡꓯꓽ ꓘꓳ ꓘꓴꓽ ꓠꓯꓸ ꓗꓪ ꓔꓬ ꓢꓴ ꓟꓲ ꓙꓳ꓿ ꓖꓳ ꓡꓱ ꓐꓯ ꓥ ꓟꓲ ꓣꓳ ꓠꓬ ꓟꓽ ꓖꓳꓼ꓾ ꓣꓳ ꓠꓬ ꓠꓲꓹ ꓟ ꓠꓬꓲꓽ ꓔꓱꓹ ꓟꓽ ꓬꓰ꓿ ꓖꓳ ꓟ ꓗꓳ ꓡꓳ ꓗꓪ ꓔꓬ ꓐꓯ ꓥ ꓟꓲ ꓣꓳ ꓟꓽ ꓬꓰ ꓠꓬ ꓮ ꓟ ꓠꓬꓲ ꓟꓳꓻ ꓓꓴ ꓒꓱꓼ ꓡ ꓐꓯ ꓟꓽ ꓦ ꓡꓱ ꓢꓴ ꓐꓴ ꓣꓳ ꓔꓯ ꓠꓬꓲ ꓟꓳꓻ ꓓꓴ ꓒꓱꓼ ꓡ ꓟ꓿ ꓖꓳ ꓡꓱ ꓠꓬꓲ ꓠꓲꓹ ꓟꓲ ꓣꓳ ꓪꓴ-ꓢ ꓬꓲ ꓑ ꓫꓬꓼ ꓙꓲ-ꓢꓴ ꓘꓳ ꓣꓴ ꓞꓳ ꓕꓱ ꓟ ꓔꓯ ꓥ ꓟꓲ ꓣꓳ ꓔꓯ ꓞꓳ ꓝꓲ ꓠꓹ ꓟ ꓕꓽ ꓐꓱ ꓡꓯꓽ ꓘꓳ꓾ ꓐꓱ ꓡꓯꓽ ꓘꓳ ꓟ ꓠꓲꓹ ꓟ ꓕꓽ ꓙꓳ ꓝꓲ ꓐꓯ꓿ ꓠꓬꓲꓸ ꓠꓬꓲ ꓢꓲ ꓒꓽ ꓬꓰ-ꓢꓴ ꓣꓳ ꓔꓯ ꓟꓸ ꓖꓶ ꓔ ꓟ ꓠꓬ ꓐꓱ ꓡꓯꓽ ꓘꓳ ꓠꓹ ꓟ ꓟꓽ ꓟꓸ ꓔ꓿ ꓬꓰ-ꓢꓴ ꓡ ꓗꓷ ꓟ ꓥ ꓟꓲ ꓠꓲꓸ ꓟꓲ ꓣꓳ ꓐꓶꓽ ꓞꓳ ꓡ ꓠꓬꓲ ꓕꓲ ꓟ ꓗꓷ ꓡ ꓠꓹ ꓟ ꓢꓪꓸ ꓠꓬꓲ ꓛꓳ꓿ ꓖꓳ ꓡꓱ ꓠꓬꓲ ꓢꓲꓽ ꓫꓬ ꓕꓳ ꓗꓪ ꓐꓯ ꓔ ꓟ ꓐꓰ ꓕꓲ ꓡꓰ ꓣꓳ ꓮ ꓡꓲ ꓫꓵ ꓮ ꓡꓲ ꓫꓵ ꓞꓲ ꓞꓳ ꓫꓵꓽ ꓕꓲ ꓫꓵꓽ ꓐꓯ ꓥ ꓟꓲ ꓦ ꓡꓱ ꓢꓴ ꓥꓳ ꓐꓯ ꓠꓬ ꓕꓲ ꓦꓲ ꓘꓴꓽ ꓡꓰ ꓥꓳ ꓐꓯ꓿ ꓠꓴ ꓠꓬ ꓥꓪ ꓠꓬ ꓡꓽ ꓧꓶ꓾ ꓥꓪ ꓠꓬ ꓐꓶ ꓬꓰ ꓫꓵ꓾ ꓥꓪ ꓠꓬ ꓡꓱꓽ ꓟꓱ꓾ ꓥꓪ ꓠꓬ ꓡꓲ ꓢꓴ꓾ ꓬꓰ-ꓢꓴ ꓠꓯꓸꓼ ꓗꓪ ꓠꓬ ꓖꓳ ꓡꓱ ꓐꓱ ꓡꓯꓽ ꓘꓳ ꓓꓴ ꓟꓽ ꓙꓳ ꓥ ꓐꓯ꓿ ꓣꓳ ꓠꓬ ꓕꓲ ꓦꓲ ꓡ ꓞꓳ ꓥ ꓐꓯ꓿ ꓣꓳ ꓡꓲ ꓢꓴ ꓥ ꓟꓲ ꓠꓬꓲꓽ ꓡꓲ ꓢꓴ ꓟꓽ ꓙꓳ꓾ ꓕꓲ ꓡꓲ ꓢꓴ ꓐꓱ ꓡꓯꓽ ꓘꓳ ꓕꓽ ꓡꓯꓽ ꓘꓳ ꓓꓴ ꓟꓽ ꓙꓳ꓿ ꓖꓳ ꓡꓱ ꓠꓬꓲ ꓬꓰ-ꓢꓴ ꓥ ꓟꓲ ꓣꓳ ꓔꓯ ꓖꓳ ꓡꓱ ꓟꓸ ꓖꓶ ꓔ ꓥ ꓐꓯ ꓦꓳ ꓟ ꓥ ꓠꓲꓹ ꓟꓲ ꓣꓳ ꓘꓳ ꓣꓴ ꓞꓳ ꓔꓯ ꓓꓲ ꓖꓴ ꓟꓽ ꓙꓳ ꓠꓹ ꓟ ꓒꓬꓱꓼ ꓡ ꓠꓹ ꓟ ꓥ꓿ ꓬꓲ-ꓩꓴ-ꓢꓳ ꓕꓳ 5 ꓕꓱ 27 ꓝꓲꓸ ꓗꓪ ꓥ ꓟꓲ ꓣꓳ ꓔꓯ ꓐꓯ ꓖꓶ ꓔ ꓟ ꓘꓳ ꓣꓴ ꓞꓳ ꓠꓬ ꓤꓲ ꓞꓹ ꓝꓲ ꓞꓹ ꓟ ꓐꓰ ꓠꓱꓸ ꓐꓯꓼ ꓬꓲ ꓐꓽ ꓮꓸ ꓫꓵˍ ꓟꓲ ꓟꓽ ꓙꓳ ꓙꓳ ꓚꓲꓸ ꓔ ꓟ ꓒꓬꓱꓼ ꓡ ꓢꓲ ꓢꓲ ꓒꓽ ꓬꓲ ꓚꓲꓸ ꓛꓬ ꓠꓬ ꓟꓲ ꓓꓳꓽ ꓙꓳˍ ꓟ ꓘꓳ ꓣꓴ ꓞꓳ ꓔꓯ ꓘꓳ ꓣꓴ ꓟꓶ ꓡꓰ ꓠꓹ ꓟ ꓥ ꓡꓳ ꓓꓳ꓿ ꓠꓲꓹ ꓟꓲ ꓘꓳ ꓣꓴ ꓞꓳ ꓐꓴ ꓘꓳ ꓣꓴ ꓞꓳ ꓬꓲ ꓪꓴꓸ ꓓꓵ ꓠꓬ ꓬꓰ-ꓢꓴ ꓥ ꓡꓳ꓿ ꓖꓳ ꓡꓱ ꓠꓬꓲ ꓬꓰ-ꓢꓴ ꓠꓬ ꓣꓳ ꓬꓲ ꓟꓯꓸ ꓡ ꓟ ꓔꓯ ꓘꓳ ꓣꓴ ꓠꓲꓹ ꓫꓵˍ ꓟ ꓠꓬ ꓕꓽ ꓖꓴ ꓓꓰ ꓖꓴ ꓟꓽ ꓙꓳ ꓟ ꓔꓯ ꓠꓲꓹ ꓫꓵˍ ꓡꓳ꓿ ꓘꓳ ꓣꓴ ꓞꓳ ꓖꓳ ꓥ ꓟꓲ ꓥ ꓤꓶꓻ ꓞꓹ ꓠꓹ ꓟ ꓕꓶꓻ ꓞꓹ ꓠꓹ ꓟ ꓥ ꓟꓲ ꓦꓲ ꓙꓱꓼ ꓡꓰ ꓐꓰ ꓬꓲ ꓡꓰ ꓟꓲ ꓬꓲ ꓡꓰ ꓟꓲ ꓡꓰ ꓐꓰ ꓙꓱꓼ ꓙꓰ ꓙꓱꓼ ꓡ ꓟꓽ ꓗꓹ ꓟ ꓕꓲ ꓝꓲꓸ ꓪꓽ ꓘꓴ ꓡ꓾ ꓕꓲ ꓝꓲꓸ ꓪꓽ ꓟꓽ ꓘꓴ ꓡ꓿ ꓖꓳ ꓡꓱ ꓟꓽ ꓥ ꓥ ꓟ ꓕꓲ ꓝꓲꓸ ꓟꓸ ꓟꓲ ꓵ꓾ ꓕꓲ ꓝꓲꓸ ꓟꓸ ꓟꓲ ꓟꓽ ꓵ꓿ ꓕꓲ ꓝꓲꓸ ꓮꓽ ꓙꓵ ꓠꓲꓹ ꓫꓬꓼ ꓐꓽ꓾ ꓕꓲ ꓝꓲꓸ ꓮꓽ ꓙꓵ ꓠꓲꓹ ꓥꓪ ꓙꓵ ꓠꓲꓹ ꓙꓳ꓿ ꓥꓪ ꓡꓰ ꓠꓬꓲ ꓒꓳꓹ ꓙꓲ ꓒꓳꓹ ꓡ ꓖꓳ ꓡꓱ ꓟꓽ ꓗ ꓠꓹ ꓟ ꓤꓲ ꓞꓹ ꓝꓲ ꓞꓹ ꓠꓹ ꓟ ꓒꓳꓹ ꓙꓲ ꓒꓳꓹ ꓡ ꓖꓳ ꓡꓱ ꓟꓽ ꓗ ꓠꓹ ꓟ ꓕꓲ ꓗꓪ ꓐꓯ ꓓ ꓠꓱꓸ ꓐꓯ ꓮꓸ ꓫꓵ ꓬꓲ ꓐꓽ ꓟꓲ ꓟꓽ ꓙꓳ ꓙꓳ ꓐꓰ ꓚꓲ ꓔ ꓟ ꓒꓬꓱꓼ ꓡ ꓠꓹ ꓟ ꓟꓲ ꓓꓳꓽ ꓙꓳˍ ꓟ ꓘꓳ ꓣꓴ ꓞꓳ ꓔꓯ ꓬꓰ-ꓢꓴ ꓠꓬ ꓘꓳ ꓣꓴ ꓠꓲꓹ ꓫꓵˍ ꓥ꓿ ꓖꓳ ꓠꓲꓹ ꓟꓲ ꓣꓳ ꓧꓪ ꓗꓳ ꓡꓱ ꓕꓲ ꓒꓳꓹ ꓥ ꓟꓲ ꓣꓳ ꓔꓱꓹ ꓠꓬꓲ ꓛꓳ ꓟꓯꓸ ꓡ ꓒ ꓟꓯꓸ ꓡ ꓟ ꓣꓳ ꓟꓯꓸ ꓡ ꓒ ꓣꓱꓽ ꓢꓴ ꓡ ꓟꓲ ꓙꓬ ꓠ ꓠꓬꓲ ꓠꓲ ꓓꓲ ꓖꓴ ꓕꓽ ꓖꓴ ꓙꓳˍ ꓟ ꓔꓯ ꓣꓳ ꓠꓲꓹ ꓫꓵˍ ꓣꓳ ꓟꓯꓸ ꓡ ꓟ ꓔꓯ ꓞꓳ ꓓꓴ ꓡꓯ ꓓꓴ ꓡ ꓣꓳ ꓟꓬ ꓘꓴ ꓥ ꓔꓯ ꓫꓵ ꓥ ꓓꓲ ꓖꓴ ꓕꓽ ꓖꓴ ꓓꓲ ꓖꓴ ꓖꓴ ꓙꓳˍ ꓟ ꓔꓯ ꓠꓬ ꓣꓳ ꓟꓽ ꓠꓲꓹ ꓫꓵ꓿ ꓖꓳ ꓡꓱ ꓐꓯ ꓦꓶ ꓠꓴ ꓡꓯꓼ ꓒꓯꓹ ꓝꓸ ꓗꓷ ꓗꓷ ꓠꓬ ꓟꓬ ꓛꓱꓽ ꓗꓷ ꓡꓯꓼ ꓡꓰ ꓞꓳ ꓓꓴ ꓡꓯꓼ ꓓꓴ ꓗꓷ ꓡꓯꓼ ꓠꓴ ꓣꓴ ꓪ ꓥꓳ ꓟ ꓠꓬ ꓥ꓿ ꓣꓳ ꓠꓲꓹ ꓠꓲꓹ ꓫꓵˍ ꓟ ꓣꓳ ꓟꓯꓸ ꓡ ꓒ ꓟꓯꓸ ꓡ ꓟ ꓥ ꓟꓲ ꓥ ꓧꓪ ꓠꓲꓹ ꓫꓵˍ ꓟ ꓥ ꓟꓲ ꓓꓲ ꓖꓴ ꓟꓽ ꓙꓳ ꓟ ꓔꓯ ꓧꓪ ꓠꓲꓹ ꓫꓵˍ꓾ ꓮꓸ ꓓꓲꓽ ꓐꓲꓽˍ ꓟ ꓔꓯ ꓧꓪ ꓠꓲꓹ ꓫꓵˍ꓿ ꓣꓳ ꓟꓯꓸ ꓡ ꓟ ꓪꓴꓻ ꓖꓳ ꓡꓱ ꓟꓽ ꓗꓹ ꓗꓹ ꓪꓴꓻ ꓥ꓿ ꓖꓳ ꓡꓱ ꓠꓬꓲ ꓥ ꓖꓳ ꓟ ꓡꓰ ꓐꓰ ꓢꓲ ꓒꓽ ꓬꓲ ꓚꓲ ꓛꓬ ꓟꓲ ꓟꓲ ꓓꓳꓽ ꓙꓳˍ ꓟ ꓘꓳ ꓣꓴ ꓞꓳ ꓔꓯ ꓟꓶ ꓠꓲꓹ ꓫꓵˍ ꓡꓳ ꓓꓳ꓿ ꓓꓲ ꓖꓴ ꓙꓳˍ ꓟ ꓔꓯ ꓠꓵ ꓠꓲꓹ ꓟꓽ ꓫꓵ ꓖꓳ ꓡꓱ ꓐꓯ꓿ ꓟꓯꓸ ꓡ ꓒ ꓡꓰ ꓕꓲ ꓣꓳ ꓥ ꓟꓲ ꓖꓳ ꓡꓱ ꓠꓵ ꓠꓲꓹ ꓟꓽ ꓫꓵ ꓟ ꓑꓳꓸ ꓓꓴ ꓘꓳ ꓣꓴ ꓞꓳ ꓡꓰ ꓕꓲ ꓟ ꓔꓯ ꓥ ꓟꓲ ꓬꓰ-ꓢꓴ ꓠꓬ ꓘꓳ ꓣꓴ ꓟꓽ ꓐ ꓡ ꓥ ꓖꓳ ꓡꓱ ꓐꓯ꓿ ꓦꓲ-ꓐꓱ-ꓣꓴ ꓕꓳ ꓶ ꓖꓳ ꓟ ꓦꓶ ꓥ ꓔ ꓕꓳ ꓡꓰ ꓥ꓿ ꓦꓲ-ꓐꓱ-ꓣꓴ ꓕꓳ ꓶ 8 ꓕꓱ ꓟ 10 ꓝꓲꓸ 11 ꓝꓲꓸ ꓖꓳ ꓟ ꓘꓴ ꓠꓯꓸ ꓗꓪ ꓐꓯ ꓔ ꓟ ꓥ ꓟꓲ ꓥ ꓪꓴ-ꓢ ꓥ ꓪꓴ-ꓢ ꓬꓲ ꓑ ꓫꓬꓼ ꓠꓬ ꓠꓲꓹ ꓟ ꓠꓯꓸ ꓗꓪ ꓪꓴ-ꓢ ꓙꓵꓽ ꓗ ꓮꓽ ꓙꓵ ꓐꓳ ꓔ ꓢꓴ ꓐꓴ ꓥ ꓡꓳ ꓖꓳ ꓡꓱ ꓐꓯ꓿ ꓣꓳ ꓠꓲꓹ ꓟ ꓗꓪ ꓪꓴ-ꓢ ꓠꓲꓹ ꓡꓶꓽ ꓮ ꓡꓲ ꓥ ꓮꓽ ꓘꓶꓸ ꓬꓳꓸ ꓚꓰꓼˍ ꓟ ꓥ ꓠꓬ ꓪꓴ-ꓢ ꓬꓲ ꓐꓯ ꓘꓶꓽ ꓢ ꓚꓵ ꓔ ꓟ ꓚ ꓥꓳ ꓟ ꓠꓬ ꓜꓽ ꓜꓲꓼˍ ꓟ ꓖꓳ ꓟ ꓠꓬ ꓪꓴ-ꓢ ꓑ ꓫꓬꓼ ꓥꓳ ꓖꓳ ꓡꓱ ꓐꓯ꓿ ꓦꓲ-ꓐꓱ-ꓣꓴ ꓕꓳ ꓶ 10 ꓕꓱ ꓟ 8 ꓕꓱ ꓟ 10 ꓝꓲꓸ ꓗꓪ ꓐꓰ 11 ꓝꓲꓸ ꓗꓪ ꓣꓳ ꓔꓱꓹ ꓠꓬꓲ ꓛꓳ ꓥ꓿ 10 ꓝꓲꓸ 11 ꓝꓲꓸ ꓗꓪ ꓦꓬꓼ ꓠꓬꓲ ꓖꓳ ꓟ ꓗꓸ ꓠꓯꓸ ꓥꓪ ꓡꓰ ꓬꓲ-ꓢꓷ-ꓡꓰ ꓕꓲ ꓦꓲ ꓐꓰ ꓬꓰ ꓠꓹ ꓟ ꓘꓶꓽ ꓫꓵꓽ ꓠꓬ ꓕꓱ ꓡꓱ ꓥꓳ꓿ ꓥꓪ ꓙꓵꓽ ꓗ ꓠꓬ ꓥꓪ ꓡꓰ ꓬꓲ ꓪꓽ ꓔꓯ ꓤ ꓠꓲꓹ ꓗꓪ ꓧꓳꓽ ꓖꓶ ꓢꓲ ꓬꓲ ꓪꓽ ꓠꓲꓹ ꓟ ꓗꓪ ꓐꓳ ꓔ ꓢꓲ ꓠꓬꓲ ꓥꓪ ꓠꓬ ꓬꓲ ꓪꓽ ꓪꓴ-ꓢ ꓬꓰˍ ꓥꓳ꓾ ꓬꓲ ꓪꓽˍ ꓟꓲ ꓥꓪ ꓑ ꓫꓬꓼ ꓬꓰˍ ꓥꓳ ꓞꓲ ꓔꓲ ꓝꓲ꓿ ꓖꓳ ꓡꓱ ꓢꓲ ꓬꓲ ꓪꓽ ꓮ ꓡꓲ ꓕꓲ ꓣꓳˍ ꓟꓲ ꓠꓶꓽ ꓞꓳ ꓓꓲ ꓞꓳ ꓐꓰ ꓚꓲ ꓛꓬ ꓬꓲꓼ ꓤ ꓠꓬꓲ ꓤ ꓐꓴ ꓔꓯ ꓢꓲ ꓒꓽ ꓔꓯ ꓢꓲ ꓠꓯꓹ ꓡꓳ ꓐꓰ ꓐꓯ ꓟꓸ ꓖꓶ ꓟꓽ ꓛꓳ꓿ ꓮ ꓡꓲꓳ ꓐꓯ ꓠꓬ ꓬꓲ ꓪꓽ ꓪꓴꓽ ꓪꓴꓽ ꓣꓳ ꓣꓳ ꓮꓽ ꓙꓵ ꓥꓪ ꓔꓯ ꓢꓷꓸˍ ꓥꓳ ꓖꓳ ꓡꓱ ꓐꓯ꓿ ꓖꓳ ꓡꓱ ꓠꓬꓲ ꓕꓱ ꓟ ꓘꓴꓽ ꓠꓯꓸ ꓘꓳ ꓪꓴ-ꓢ ꓬꓲ ꓑ ꓫꓬꓼ ꓟ ꓠꓬ ꓪꓴ-ꓢ ꓬꓲ ꓙꓵꓽ ꓗ ꓔꓯ ꓐꓳ ꓝꓲ ꓔ ꓡꓳ ꓖꓳ ꓡꓱ ꓐꓯ꓿ ꓣꓳ ꓢꓯꓼ ꓟꓬ ꓢꓲ ꓒꓽ ꓔꓯ ꓢꓲ ꓠꓹ ꓟ ꓥ ꓟꓲ ꓕꓱ ꓟ ꓗꓪ ꓐꓰ ꓢꓲ ꓥꓳ꓿ ꓣꓳ ꓠꓲꓹ ꓟ ꓘꓴꓽ ꓠꓯꓸ ꓗꓪ ꓢꓲꓽ ꓫꓬ ꓕꓳ ꓘꓴꓽ ꓠꓯꓸ ꓗꓪ ꓐꓯ ꓔ ꓟꓲ ꓪꓴ-ꓢ ꓬꓲ ꓐꓯ ꓘꓶ ꓠꓬ ꓣꓳ ꓠꓲꓹ ꓟ ꓗꓪ ꓢ ꓚꓵ ꓔ ꓐꓰ꓿ ꓖꓳ ꓡꓱ ꓠꓬꓲ ꓣꓳ ꓠꓲꓹ ꓟ ꓘꓴꓽ ꓠꓯꓸ ꓗꓪ ꓐꓳ ꓔ ꓟ ꓠꓲꓹ ꓟ ꓘꓴꓽ ꓠꓯꓸ ꓗꓪ ꓥ ꓟꓲ ꓪꓴ-ꓢ ꓬꓲ ꓠꓲꓹ ꓡꓶꓽ ꓮ ꓗꓷ ꓛꓲ ꓬꓰ ꓚꓬ ꓟ ꓖꓳ ꓟ ꓔꓯ ꓥ ꓟꓲ ꓢꓲ ꓡꓲ ꓤ ꓜꓲꓽ ꓐ ꓡ ꓟ ꓥ ꓪꓴ-ꓢ ꓑ ꓫꓬꓼ ꓥ ꓡꓳ ꓖꓳ ꓡꓱ ꓐꓯ꓿ ꓕꓲ ꓗꓳꓸ ꓡꓱ ꓕꓲ ꓕꓳ ꓶ 13 ꓕꓱ 12 ꓝꓲꓸ ꓗꓪ ꓟꓲ ꓖꓳ ꓡꓱ ꓙꓳˍ ꓥ꓿ ꓮ ꓟꓶ ꓣꓳ ꓠꓽ ꓒꓬꓱꓽ ꓟꓬꓱ ꓓꓴ ꓗꓪ ꓶꓹ ꓶꓹ ꓡꓰ ꓖꓳ ꓡꓱ ꓟꓳꓻˍ ꓖꓳ ꓡꓱ ꓐꓯ꓿ ꓢ ꓖꓪ ꓠꓽ ꓒꓬꓱꓽ ꓔꓳ ꓟꓬ ꓔꓳ ꓟꓳꓻˍ ꓥꓳ꓿ ꓮ ꓟꓶ ꓥꓪ ꓠꓬ ꓕꓲ ꓐꓱ ꓤ ꓡꓰ ꓢꓲˍ ꓡꓳ꓿ ꓢ ꓖꓪ ꓠꓽ ꓪꓴ-ꓢ ꓡꓰ ꓥꓪ ꓔꓯ ꓢꓲ ꓖꓴˍ ꓟ ꓡꓰ ꓐꓰ ꓥꓪˍ ꓟꓲ ꓢꓲ ꓖꓴ ꓡꓰˍ ꓥꓳ꓿ ꓠꓲꓸ ꓟꓲ ꓣꓳ ꓪꓴ-ꓢ ꓬꓲ ꓐꓯ ꓘꓶꓽ ꓘꓴꓽ ꓠꓯꓸ ꓘꓶꓽ ꓗꓪ ꓠꓲꓸ ꓟꓲ ꓣꓳ ꓵ ꓔꓬ ꓟ ꓣꓳ ꓢꓳ ꓔꓬ ꓟ ꓠꓬ ꓕꓲ ꓐꓱˍ ꓥ ꓐꓯ꓿ ꓮꓽ ꓙꓵ ꓣꓳ ꓟꓽ ꓢꓷꓸ꓾ ꓮꓽ ꓙꓵ ꓣꓳ ꓟꓽ ꓙꓽ ꓜꓲꓼ꓿ ꓖꓳ ꓡꓱ ꓐꓯ ꓥ ꓟꓲ ꓝꓲ ꓓꓴ ꓒꓳ-ꓡꓳ ꓕꓱ ꓗꓪ ꓐꓯ ꓔ ꓟ ꓐꓰ ꓕꓲ ꓡꓰ ꓕꓲ ꓠꓬꓲ ꓙꓳˍ ꓠꓬ ꓥꓪ ꓠꓬ ꓢꓲ ꓒꓽ ꓢꓲˍ ꓟ ꓡꓰ ꓐꓰ ꓥꓪ ꓢꓲˍ ꓥꓳ ꓖꓳ ꓡꓱ ꓐꓯ꓿ ꓖꓳ ꓡꓱ ꓐꓯ ꓠꓲꓹ ꓫꓵˍ ꓟ ꓠꓲꓸ ꓟꓲ ꓕꓱ ꓗꓪ ꓣꓳ ꓪꓴ-ꓢ ꓑ ꓫꓬꓼ ꓐꓴ ꓥ ꓣꓳ ꓘꓳ ꓣꓴ ꓞꓳ ꓐꓴ ꓪꓴ-ꓢ ꓬꓲ ꓐꓯ ꓘꓶꓽ ꓕꓱ ꓟ ꓘꓴꓽ ꓠꓯꓸ ꓗꓪ ꓣꓳ ꓠꓲꓹ ꓟ ꓗꓪ ꓢ ꓚꓵ ꓔ ꓠꓹ ꓟ ꓣꓳ ꓔꓯ ꓟꓸ ꓖꓶ ꓔ ꓟ ꓥ ꓫꓵ ꓧꓪꓸ ꓛꓲ ꓐ ꓡ ꓠꓹ ꓟ ꓪꓴ-ꓢ ꓬꓲ ꓑ ꓫꓬꓼ ꓐꓴ ꓔꓯ ꓬꓲ ꓝꓲ ꓠꓲꓹ ꓫꓵˍ ꓟ ꓬꓲ ꓢꓲ ꓬꓲꓼ ꓡ ꓞꓳ ꓐꓴ ꓡ ꓡ ꓧꓪ ꓓꓳ ꓬꓯꓼ ꓡꓰ ꓗꓸ ꓘꓶꓽ ꓗꓪ ꓐꓳ ꓔ ꓐꓯ꓿ ꓓꓵꓽ ꓡ ꓠꓬꓲ ꓖꓪ ꓬꓲ ꓢꓴ ꓟꓳ ꓚ ꓓꓵꓽ ꓡ ꓠꓹ ꓟ ꓗꓸ ꓘꓶꓽ ꓪꓴꓸ ꓓꓵ ꓗꓪ ꓐꓳ ꓗꓷ ꓔ ꓐꓯ꓿ ꓠꓴ ꓠꓬ ꓠꓴ ꓪꓽ ꓤ ꓠꓱ ꓡ ꓦꓶ ꓙ ꓖꓴ ꓫꓱꓽ ꓔꓯ ꓡꓰ ꓠꓬꓲ ꓖꓳ ꓡꓱ ꓟ ꓬꓲ ꓔ ꓔꓯ ꓦꓶ ꓖꓳ ꓡꓱ ꓥꓳ꓿ ꓜꓽ ꓜꓽ ꓔꓯ ꓦꓶ ꓖꓳ ꓡꓱ ꓥꓳ꓿ ꓮ ꓡꓲ ꓕꓲ ꓔꓴ ꓗꓪ ꓔꓬ ꓐꓰ ꓥ ꓟꓲ ꓖꓳ ꓡꓱ ꓟꓸ ꓖꓶ ꓠꓹ ꓟ ꓣꓳ ꓤ ꓠꓱ ꓣꓳ ꓐꓴ ꓔꓯ ꓖꓳ ꓡꓱ ꓪꓴ-ꓢ ꓤ ꓠꓱ ꓐꓴ ꓠꓬ ꓕꓱ ꓡꓱ ꓒꓬꓱꓼ ꓡ ꓟ ꓑꓳꓸ ꓓꓴ ꓒꓵꓽˍ ꓟ ꓥ ꓡꓳ꓿ ꓥ ꓖꓳ ꓡꓱ ꓠꓬꓲ ꓢ ꓖꓶ ꓠꓬ ꓣꓳ ꓠꓬ ꓪꓴ-ꓢ ꓒꓬꓱꓼ ꓶꓻ ꓡꓰ ꓥꓳ ꓖꓳ ꓡꓱ ꓐꓯ꓿ ꓪꓴ-ꓢ ꓢꓲ ꓟ ꓡꓰ ꓐꓰ ꓣꓳ ꓢꓲ ꓡꓰ ꓥꓳ꓿ ꓥꓪ ꓑꓳꓸ ꓓꓴ ꓣꓳ ꓒꓵꓽ ꓥ ꓐꓰ꓿ ꓮ ꓟꓯ꓿ ꓠꓲꓹ ꓟꓲ ꓣꓳ ꓪꓴ-ꓢ ꓕꓲ ꓜꓲ ꓢꓴ ꓪꓴ-ꓢ ꓐꓰ ꓕꓲ ꓡꓰ ꓢꓲ ꓠꓹ ꓟ ꓮꓸ ꓓꓲꓽ ꓒꓵꓽ ꓟ ꓮꓽ ꓘꓶꓸ ꓮ ꓡꓲ ꓐꓯ ꓮꓽ ꓘꓶꓸ ꓓꓲꓽ ꓙꓽ ꓟꓶˍ ꓟ ꓐꓯ꓿ ꓣꓳ ꓥ ꓟꓲ ꓪꓴ-ꓢ ꓢꓲ ꓠꓹ ꓟ ꓕꓲ ꓜꓲ ꓗꓪ ꓟꓲ ꓕꓯ ꓢꓲ ꓦꓬꓼ ꓠꓬꓲ ꓗꓪ ꓣꓳ ꓥ ꓟꓲ ꓢꓲˍ ꓟ ꓮꓸ ꓫꓵ ꓑꓳꓸ ꓓꓴ ꓠꓲꓹ ꓟꓲ ꓪꓴ-ꓢ ꓡꓰ ꓣꓳ ꓔꓯ ꓬꓲ ꓑ ꓫꓬꓼ ꓬꓰ ꓠꓹ ꓟ ꓐꓰ ꓕꓲ ꓡꓰ ꓣꓳ ꓥ ꓟꓲ ꓬꓲ ꓑ ꓫꓬꓼ ꓬꓰ ꓠꓲꓹ ꓫꓵˍ ꓟ ꓗꓪ ꓐꓰ ꓣꓳ ꓬꓲ ꓟꓳꓸ ꓖꓶ ꓡ ꓟ ꓣꓳ ꓔꓯ ꓖꓶ ꓡ ꓟ ꓠꓬ ꓐꓯ ꓖꓴ ꓐꓽ ꓓ ꓠ ꓛꓲ ꓣꓳ ꓔꓯ ꓟꓳꓸ ꓖꓶ ꓡ ꓟ ꓠꓬ ꓣꓳ ꓔꓯ ꓖꓴ ꓔꓶꓸ ꓡꓰ ꓠꓬꓲ ꓟꓲ ꓠꓯ ꓗꓪ ꓣꓳ ꓕꓯ ꓟꓽ ꓔꓯ ꓠꓬꓲ ꓟ ꓦꓲ ꓒꓵꓽ ꓡꓳ ꓦꓲ ꓫꓵ ꓖꓴ ꓡꓲ ꓢꓲ ꓐꓯ ꓥ꓿ ꓖꓴ ꓡꓱ ꓠꓬꓲ ꓪꓴ-ꓢ ꓬꓲ ꓑ ꓫꓬꓼ ꓐꓴ ꓔꓯ ꓥ ꓬꓲ ꓡꓳꓸ ꓙˍ ꓟ ꓥ ꓖꓴ ꓡꓲ ꓙꓳˍ ꓥ ꓪꓴ-ꓢ ꓑ ꓫꓬꓼ ꓪꓴ-ꓢ ꓑ ꓫꓬꓼ ꓥ ꓬꓲ ꓔꓯ ꓠꓻ ꓡꓳꓸ ꓢꓴ ꓠꓬ ꓶꓼ ꓘꓶꓽ ꓟꓶˍ ꓥꓳ ꓖꓴ ꓡꓱ ꓐꓯ꓿ ꓙꓵꓽ ꓗ ꓐꓯ ꓟꓸ ꓕꓳ 28 ꓕꓱ 1 ꓝꓲꓸ ꓗꓪ ꓐꓰ 7 ꓝꓲꓸ ꓗꓪ ꓥ ꓖꓴ ꓡꓲ ꓙꓳˍ꓿ ꓪꓴ-ꓢ ꓬꓲ ꓑ ꓫꓬꓼ ꓠꓬ ꓥ ꓪꓴ-ꓢ ꓔꓯ ꓠꓻ ꓡꓳꓸ ꓢꓴ ꓠꓬ ꓶꓼ ꓘꓶꓽ ꓖꓴ ꓡꓲ ꓙꓳˍ ꓟ ꓥ ꓖꓴ ꓗꓪ ꓠꓻ ꓡꓳꓸ ꓢꓴ ꓐꓱ ꓶꓼ ꓘꓶꓽ ꓖꓴ ꓡꓲ ꓙꓳˍ ꓥ꓿ ꓠꓴ ꓠꓬ ꓬꓲ ꓧꓪꓽ ꓐꓯ ꓘꓶꓽ ꓔꓯ ꓠ ꓠꓽ ꓢꓲ ꓠꓬꓲꓸ ꓠꓬꓲ ꓥꓪ ꓐꓯ ꓖꓶˍ ꓟ ꓬꓲ ꓕꓲ ꓘꓶꓽ ꓮꓽ ꓙꓵ ꓔꓯ ꓬꓲ ꓜꓲ ꓒꓵꓽ ꓛꓳˍ ꓠꓬ ꓥ ꓬꓲ ꓧꓪꓽ ꓪꓴ-ꓢ ꓡꓰ ꓠꓴ ꓪꓽ ꓔꓯ ꓟꓲ ꓠꓯ ꓗꓪ ꓟ ꓞꓳ ꓫꓵꓽ ꓪꓴꓽ ꓮꓽ ꓙꓵ ꓕꓯꓽ ꓢꓲ ꓓꓽ ꓪꓴꓸ ꓒꓬꓱꓼ ꓡ ꓝꓲˍ ꓥꓳ ꓖꓴ ꓡꓱ ꓐꓯ꓿ ꓠꓲꓹ ꓟꓲ ꓣꓳ ꓠꓻ ꓡꓳꓸ ꓢꓴ ꓪꓴ-ꓢ ꓬꓲ ꓑ ꓫꓬꓼ ꓐꓴ ꓪꓴ-ꓢ ꓠꓬ ꓣꓳ ꓔꓯ ꓬꓲ ꓐꓯ ꓘꓶ ꓠꓻ ꓡꓳꓸ ꓠꓹ ꓟ ꓪꓴꓸ ꓔꓬ ꓡꓳ꓿ ꓶꓼ ꓤ ꓫꓱꓸ ꓖꓶ ꓠꓹ ꓟ ꓬꓰ ꓔꓬ ꓡꓳ꓿ 2 ꓝꓲꓸ ꓗꓪ ꓪꓴꓸ ꓬꓲ ꓗꓪ ꓗꓪ ꓐꓯ ꓘꓶ ꓔꓯ ꓠꓴ ꓪꓽ ꓬꓲ ꓜꓲ ꓒꓵꓽ ꓛꓳˍ ꓠꓬ ꓪꓴꓽ ꓑꓳꓸ ꓗꓪ ꓐꓳ ꓔ ꓟ ꓶꓼ ꓤ ꓫꓱꓸ ꓤ ꓮꓽ ꓙꓵ ꓠꓽ ꓠꓴ ꓪꓽ ꓔꓯ ꓬꓯꓼ ꓡ ꓢꓲ ꓠꓴ ꓪꓽ ꓔꓯ ꓞꓳ ꓞꓹ ꓥꓳ ꓖꓳ ꓡꓱ ꓐꓯ꓿ ꓣꓳ ꓪꓴ-ꓢ ꓬꓲ ꓑ ꓫꓬꓼ ꓬꓰ-ꓢꓴ ꓬꓰ-ꓢꓴ ꓙꓲ-ꓢꓴ ꓔꓯ ꓙꓲ-ꓢꓴ ꓐꓴ ꓡꓯꓼ ꓫꓵ ꓙꓵꓻ ꓠꓲꓹ ꓟꓽ ꓫꓬꓼ ꓐꓽ ꓐ ꓡꓯꓼ ꓫꓵ ꓖꓴ ꓡꓰ ꓠꓻ ꓡꓳꓸ ꓒꓵꓽ ꓛꓳˍ ꓟ ꓪꓴ-ꓢ ꓬꓲ ꓐꓯ ꓘꓶ ꓔꓯ ꓠꓻ ꓡꓳꓸ ꓞꓳ ꓠꓲꓹ ꓫꓵˍ ꓟ ꓠꓲꓹ ꓟ ꓙꓳ ꓢꓲ ꓠꓬꓲ ꓣꓱꓽ ꓬꓲ ꓢꓯꓸ ꓔꓬ ꓠꓹ ꓟ ꓠꓲꓹ ꓟꓲ ꓕꓱ ꓗꓪ ꓔꓬ ꓢꓴ ꓡꓰ ꓥꓳ꓿ ꓣꓳ ꓪꓽ ꓙꓲ ꓗꓪ ꓔꓬ ꓢꓴ ꓡꓰ ꓥꓳ꓿ ꓠ ꓠꓹ ꓢꓴ ꓮꓽ ꓙꓵ ꓢꓴ ꓖꓳ ꓡꓱ ꓕꓱ ꓗꓪ ꓮꓽ ꓘꓶꓸ ꓗꓸ ꓛꓲˍ ꓟ ꓕꓲ ꓞꓲꓼ 3 ꓝꓲꓸ ꓗꓪ ꓡꓳ ꓒꓱ ꓗꓪ ꓔꓬ ꓟꓲ ꓦ ꓟꓲ ꓗꓪ ꓔꓬ ꓟꓲ ꓶꓼ ꓙꓳ ꓫꓱꓹ ꓙꓳˍ ꓥꓳ ꓓꓳ꓿ ꓠꓲꓹ ꓟꓲ ꓪꓴ-ꓢ ꓬꓲ ꓑ ꓫꓬꓼ ꓐꓴ ꓣꓳ ꓔꓯ ꓪꓴ-ꓢ ꓶꓼ ꓥꓳ ꓙꓱꓽ ꓖꓶ ꓠꓲꓹ ꓫꓵˍ ꓟ ꓠꓴ ꓡꓳ ꓒꓱ ꓗꓪ ꓔꓬ ꓐꓯ ꓥ ꓟꓲ ꓦ ꓟꓬꓱ ꓦ ꓐꓽ ꓗꓪ ꓔꓬ ꓐꓯ ꓥ ꓟꓲ ꓶꓼ ꓞꓳ ꓫꓱꓹ ꓞꓳ ꓥꓳ ꓓꓳ꓿ ꓡꓲ ꓞꓲ ꓗꓪ ꓠꓴ ꓪꓽ ꓔꓯ ꓤ ꓥ ꓤ ꓠꓱ ꓟꓬꓽ ꓡ ꓝꓲˍ ꓥꓳ꓾ ꓤ ꓪꓳꓽ ꓡꓳꓸ ꓪꓳꓽ ꓟꓲ ꓟꓬꓽ ꓡ ꓝꓲˍ ꓥꓳ꓾ ꓮꓸ ꓠꓬꓲꓽ ꓐꓰ ꓛꓵꓽ ꓣꓴ ꓛꓵꓽ ꓣꓴ ꓣꓴ ꓜꓲꓼ ꓟꓲ ꓟꓬꓽ ꓡ ꓝꓲˍ ꓥꓳ ꓖꓳ ꓡꓱ ꓐꓯ꓿ ꓠꓲꓹ ꓟꓲ ꓟꓽ ꓟꓬꓽ ꓡ ꓟꓽ ꓑꓶꓽ ꓡ ꓑꓶꓽ ꓡ ꓬꓲ꓿ ꓮ ꓠꓯ ꓕꓲ ꓝꓮꓲ ꓕꓲ ꓝꓮꓲ ꓣꓳ ꓤ ꓠꓱ ꓐꓴ ꓠꓽ ꓓꓵꓽ ꓙ ꓟꓶ ꓟꓶ ꓥꓳ꓿ ꓟꓽ ꓘꓴꓻ ꓡ ꓠꓬꓲ ꓙꓲ ꓫꓵꓽ ꓫꓵꓽ ꓟꓽ ꓥ꓿ ꓮ ꓬꓲ ꓕꓲ ꓔꓶꓸ ꓗꓪ ꓠꓬꓲ ꓐꓲ ꓡꓰ ꓖꓴꓷ꓿ ꓤ ꓠꓱ ꓤ ꓫꓵꓸ ꓟꓬꓽ ꓡ ꓟ ꓐꓯ ꓕꓲ ꓡꓰ ꓐꓳ ꓶ ꓥ ꓟꓲ ꓖꓳ ꓡꓱ ꓔꓲ ꓜꓳ ꓡ ꓟ ꓪꓴ-ꓢ ꓬꓲ ꓣꓳ ꓔꓯ ꓶꓼ ꓞꓳ ꓝꓲ ꓠꓲꓹ ꓫꓵˍ ꓟ ꓪꓴ-ꓢ ꓬꓲ ꓑ ꓫꓬꓼ ꓠꓬ ꓮ ꓡꓲ ꓗꓪ ꓔꓬ ꓟ ꓥ ꓟꓲ ꓖꓳ ꓡꓱ ꓶꓼ ꓞꓳ ꓟ ꓜꓲꓽ ꓕꓳ ꓗꓪ ꓐꓯ ꓔꓯ ꓬꓲꓼ ꓟꓶ ꓔꓯ ꓶꓼ ꓞꓳ ꓐꓳ ꓦ ꓟ ꓥ ꓣꓳ ꓦ ꓡꓱ ꓢꓴ ꓐꓴ ꓠꓽ ꓥ ꓖꓳ ꓡꓱ ꓠꓬꓲ ꓣꓳ ꓥ ꓟꓲ ꓥ ꓠꓴ ꓪꓽ ꓦ ꓟꓲ ꓗꓪ ꓥ ꓣꓳ ꓮ ꓡꓲ ꓗꓪ ꓔꓬ ꓥ ꓟꓲ ꓥ ꓪꓴ-ꓢ ꓣꓳ ꓦ ꓟꓲ ꓗꓪ ꓟꓲ ꓜ ꓗꓹ ꓗꓪ ꓬꓲ ꓔ ꓟ ꓦ ꓟꓲ ꓗꓪ ꓜ ꓗꓹ ꓗꓪ ꓐꓲ ꓡ ꓥꓳ꓿ ꓑ ꓑ ꓜꓽ ꓓꓴ ꓥ ꓟꓲ ꓖꓳ ꓡꓱ ꓜꓳꓽ ꓥꓳ ꓖꓳ ꓡꓱ ꓐꓯ꓿ ꓚꓬꓹ ꓕꓲ ꓟ ꓠꓲꓹ ꓟꓲ ꓣꓳ ꓓꓵꓽ ꓓꓵꓽ ꓓꓳ ꓓꓳ ꓬꓰˍ ꓟ ꓗꓪ ꓟꓲ ꓶꓼ ꓞꓳ ꓫꓱꓸ ꓞꓳ ꓥꓳ ꓓꓳ꓿ ꓣꓳ ꓠꓬ ꓓꓵꓽ ꓓꓳ ꓢꓴ ꓥ ꓟꓽ ꓥ꓿ ꓥ ꓫꓵ ꓟꓲ ꓠꓯ ꓒꓵꓽ ꓧꓪ ꓠ ꓗꓹ ꓫꓵ ꓠꓯꓼ ꓠꓯꓼ ꓔꓶ ꓔꓴ ꓡ ꓪꓴꓸ ꓟ ꓠꓬ ꓜꓽ ꓓꓳ ꓟ ꓠꓬ ꓓꓳ ꓬꓰ ꓠ ꓗꓹ꓾ ꓟꓲ ꓡ ꓪꓴꓸ ꓟ ꓠꓬ ꓓꓵꓽ ꓡ ꓠ ꓗꓹ꓿ ꓣꓳ ꓠꓬ ꓓꓵꓽ ꓓꓳ ꓢꓴ ꓥ꓿ ꓖꓳ ꓡꓱ ꓐꓰ ꓥ ꓕꓱ ꓗꓪ ꓪꓴ-ꓢ ꓬꓲ ꓑ ꓫꓬꓼ ꓠꓬ ꓶꓼ ꓞꓳ ꓡꓳ ꓓꓳ꓿ ꓣꓳ ꓔꓯ ꓐꓯ ꓔ ꓟ ꓚꓬꓹ ꓕꓲ ꓟ ꓫꓵꓽ ꓬꓲ ꓟꓶꓼ ꓕꓲ ꓝꓲꓸ ꓗꓪ ꓠꓴ ꓪꓽ ꓔꓯ ꓞꓳ ꓜꓴꓻ ꓢꓴ ꓔꓯ ꓬꓲ ꓧꓳꓽ ꓧꓪ ꓡꓰ ꓠꓴ ꓪꓽ ꓟꓲꓽ ꓙꓬ ꓗꓪ ꓢꓴ ꓡꓰ ꓝꓲˍ ꓥꓳ ꓓꓳ꓿ ꓬꓲ ꓪꓽ ꓠꓬ ꓠꓴ ꓪꓽ ꓔꓯ ꓔꓳꓹ ꓠꓹ ꓟ ꓙ ꓖꓴ ꓕꓲ ꓚꓱꓹ ꓗꓪ ꓐꓰ ꓡꓻ ꓟꓲ ꓫꓵꓽ ꓚꓱꓹ ꓗꓪ ꓚꓱꓹ ꓬꓲꓼ ꓙꓰ ꓠ ꓗꓹ ꓥꓳ ꓓꓳ꓿ ꓣꓳ ꓔꓯ ꓔꓳꓹ ꓢꓴ ꓮ ꓟꓬ ꓪꓽ ꓠꓬꓲ ꓐꓯ ꓥ ꓟꓲ ꓙ ꓖꓴ ꓕꓲ ꓚꓱꓹ ꓗꓪ ꓐꓰ ꓡꓻ ꓐꓳ ꓦ ꓖꓶ ꓫꓵꓽ ꓚꓱꓹ ꓗꓪ ꓐꓰ ꓛꓰꓽ ꓙꓰ ꓠ ꓗꓹ ꓥ ꓐꓯ꓿ ꓮ ꓟꓯ꓿ ꓠꓲꓹ ꓟꓲ ꓪꓴ-ꓢ ꓬꓲ ꓑ ꓫꓬꓼ ꓐꓴ ꓪꓴ-ꓢ ꓔꓯ ꓠ ꓡꓳꓸ ꓠꓹ ꓟ ꓶꓼ ꓘꓶꓽ ꓬꓲ-ꓢꓷ-ꓡꓰ ꓞꓳ ꓐꓴ ꓥ ꓟꓲ ꓪꓴ-ꓢ ꓠ ꓡꓳꓸ ꓟ ꓗꓪ ꓮ ꓠꓯꓸ ꓮ ꓘꓶꓸ ꓶꓼ ꓛꓳˍ ꓟ ꓚꓬꓴ ꓟ ꓠꓬ ꓬꓲ-ꓢꓷ-ꓡꓰ ꓞꓳ ꓐꓴ ꓡꓯ ꓔ ꓤ ꓡꓳꓸ ꓠꓬꓲ ꓤ ꓟ ꓮꓸ ꓓꓲꓽ ꓓꓵꓽ ꓙ ꓟꓶ ꓠꓯ ꓬꓰ ꓗꓪ ꓐꓰ ꓧꓳꓽ ꓗꓳꓸ ꓖꓶ ꓡ ꓟ ꓥ ꓕꓲ ꓫꓵꓽ ꓫꓵꓽ ꓖꓶ ꓙꓽ ꓖꓶ ꓓꓳꓽˍ ꓟ ꓥ ꓓꓳ ꓥ ꓓꓵꓽ ꓙ ꓟꓶ ꓓꓴ ꓕꓲ ꓫꓵꓽ ꓡꓰ ꓕꓲ ꓫꓵꓽ ꓘꓴꓽ ꓠꓯꓸ ꓘꓴꓽ ꓗꓪ ꓬꓲ-ꓢꓷ-ꓡꓰ-ꓡ ꓞꓳ ꓐꓴ ꓔꓯ ꓡꓳꓸ ꓠꓬꓲ ꓤ ꓔ ꓙ ꓟ ꓜꓲ ꓣꓳ ꓟꓬ ꓑꓬ ꓓꓴ ꓬꓲ ꓫꓵꓽ ꓬꓲ ꓙꓰ ꓮꓽ ꓙꓵ ꓡꓱꓸ ꓗꓪ ꓐꓰ ꓔ ꓙ ꓟ ꓐꓯ ꓖꓴ ꓟꓽ ꓓ꓿ ꓪꓴ-ꓢ ꓬꓲ ꓑ ꓫꓬꓼ ꓥ ꓟ ꓑꓳꓸ ꓓꓴ ꓖꓴ ꓡꓳꓸ ꓙ ꓠꓬꓲ ꓠꓬꓲ ꓣꓳ ꓔꓯ ꓥ ꓟꓲ ꓕꓱ ꓗꓪ ꓫꓬꓼ ꓫꓬꓼ ꓟꓸ ꓔ ꓟ ꓐꓰ ꓕꓲ ꓡꓰ ꓣꓳ ꓔꓯ ꓥ ꓟꓲ ꓖꓴ ꓡꓰ ꓟꓸ ꓖꓶ ꓔꓬ ꓥ ꓐꓯ ꓠꓬꓲ ꓟꓲ ꓣꓳ ꓓꓵꓽ ꓓꓳ ꓟ ꓗꓪ ꓥ ꓟꓲ ꓣꓳ ꓢꓯꓼ ꓟꓬ ꓔꓯ ꓚꓰꓼ ꓔ ꓖꓶ ꓢꓴ ꓕꓲ ꓐꓱ ꓠꓽ ꓓꓵꓽ ꓓꓳ ꓗꓷ ꓠꓬ ꓦꓲ ꓘꓪ ꓟꓳ ꓡ ꓡ ꓢꓴ ꓥ ꓟꓲ ꓙꓳ ꓖꓳ ꓡꓱ ꓐꓰ ꓥ ꓠꓲꓹ ꓟꓲ ꓣꓳ ꓪꓴ-ꓢ ꓬꓲ ꓑ ꓫꓬꓼ ꓐꓴ ꓠꓽ ꓖꓳ ꓡꓱ ꓟꓽ ꓗ꓿ ꓪꓴ-ꓢ ꓜꓲꓼ ꓟꓬ ꓑꓬ ꓓꓴ ꓗꓪ ꓐꓰ ꓪꓴ-ꓢ ꓡꓳꓸ ꓠꓬꓲ ꓙ ꓥ ꓖꓳ ꓡꓱ ꓐꓯ ꓣꓳ ꓔꓯ ꓔ ꓙ ꓢꓴ ꓠꓬ ꓪꓴ-ꓢ ꓥ ꓡꓳ꓿ ꓖꓳ ꓡꓱ ꓠꓬꓲ ꓣꓳ ꓪꓴ ꓔꓯ ꓔ ꓙ ꓢꓴ ꓥ ꓕꓱ ꓗꓪ ꓟꓽ ꓟꓴꓽ ꓖꓪ ꓕꓳ ꓶ 121 ꓕꓱ 1 ꓝꓲꓸ ꓗꓪ ꓐꓰ 8 ꓝꓲꓸ ꓗꓪ ꓥ ꓥꓪ ꓠꓬ ꓪꓽ ꓚꓲ ꓔꓯ ꓟꓳꓸ ꓥ ꓡꓳ ꓠꓬ ꓡꓳ ꓠꓬꓲ ꓥꓳ ꓐꓰ ꓥ ꓥꓪ ꓔꓯ ꓬꓰ ꓙ ꓓꓴ ꓠꓬ ꓮ ꓡꓲ ꓗꓪ ꓐꓰ ꓡ ꓥꓳ ꓪ꓿ ꓠꓲꓹ ꓟꓲ ꓣꓳ ꓔꓯ ꓡꓳꓸ ꓠꓬꓲ ꓙ ꓢꓴ ꓔ ꓙ ꓢꓴ ꓠꓬ ꓣꓳ ꓔꓯ ꓬꓰ ꓙ ꓓꓴ ꓠꓬ ꓟꓴꓽ ꓗꓪ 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 ꓐꓰ ꓬꓯꓼ ꓡ ꓟ ꓥ ꓡꓳ ꓖꓳ ꓡꓱ ꓐꓯ꓿ ꓟꓴꓽ ꓗꓪ ꓟꓲ ꓠꓯ ꓚꓰꓼ ꓢꓴ ꓬꓲ ꓗꓪ ꓐꓰ ꓡꓽ ꓟ ꓬꓰ ꓙ ꓓꓴ ꓥ ꓡꓳ ꓐꓰ꓿ ꓙꓽ ꓕꓱ ꓕꓱ ꓗꓪ ꓣꓳ ꓞꓲ ꓒꓯꓹ ꓔꓯ ꓬꓲ ꓡꓰ ꓟꓽ ꓶꓹ ꓡꓱ ꓡꓰ ꓝꓲ ꓑꓳ ꓠꓴ ꓔꓯ ꓔ ꓙ ꓢꓴ ꓬꓲ ꓠꓬ ꓟꓽ ꓬꓲꓼ ꓟꓶ ꓡꓰ꓿ ꓠꓲꓹ ꓟꓲ ꓣꓳ ꓔꓯ ꓡꓳꓸ ꓙ ꓔ ꓙ ꓢꓴ ꓕꓱ ꓟ ꓥ ꓫꓵ ꓒꓵꓽ ꓡꓳ ꓡꓰ ꓐꓰ ꓣꓳ ꓔꓯ ꓢꓪꓸ ꓔ ꓟ ꓪꓴ-ꓢ ꓠꓬ ꓟꓽ ꓬꓲꓼ ꓟꓶ꓾ ꓣꓳ ꓠꓬ ꓬꓲꓼ ꓟꓶ ꓛꓵꓽ ꓟ ꓖꓳ ꓡꓯ ꓥꓳ꓿ ꓥ ꓫꓵꓽ ꓟꓽ ꓢꓲ ꓕꓯ ꓜꓲ ꓮ ꓗꓹ ꓟꓶ ꓞꓲ ꓖꓪ ꓢꓲ ꓠꓬꓲ ꓧꓪ ꓞꓲ ꓡ꓿ ꓖꓳ ꓡꓱ ꓠꓬꓲ ꓕꓱ ꓗꓪ ꓣꓳ ꓔꓯ ꓟꓸ ꓖꓶ ꓔ ꓟ ꓥ ꓠꓬꓲ ꓠꓹ ꓬꓲ-ꓢꓷ-ꓡꓰ ꓐꓴ ꓔꓯ ꓔ ꓙ ꓢꓴ ꓠꓬ ꓬꓲꓼ ꓟꓶ ꓪꓴꓸ ꓝꓲꓸ ꓟꓽ ꓕꓳ ꓬꓲꓼ ꓟꓲ ꓟꓽ ꓬꓲꓼ ꓔ ꓥ꓿ ꓖꓳ ꓡꓳꓸ ꓙ ꓔꓬ ꓟ ꓥꓪ ꓝꓲ ꓝꓲ ꓬꓲ ꓧꓪ ꓧꓪ ꓠꓬ ꓣꓳ ꓔꓯ ꓡꓳꓸ ꓙ ꓢꓴ ꓥ ꓡꓳ꓿ ꓣꓳ ꓔꓯ ꓞꓹ ꓙ ꓠꓹ ꓟ ꓣꓳ ꓡꓯꓼ ꓙ ꓗꓪ ꓖꓳ ꓡꓱ ꓔꓬ ꓥ ꓐꓰ ꓠꓴ ꓡꓯꓼ ꓙ ꓗꓪ ꓔꓬ ꓡꓳ ꓖꓳ ꓡꓱ ꓐꓰ ꓣꓳ ꓔꓯ ꓔ ꓙ ꓡꓳꓸ ꓠꓬꓲ ꓙ ꓠꓹ ꓟ ꓖꓳ ꓡꓱ ꓠꓬꓲ ꓟꓳꓼ ꓡꓳ ꓕꓯ ꓥ ꓟꓲ ꓟꓲꓽ ꓟꓲ ꓡꓰ ꓣꓳ ꓔꓯ ꓟꓽ ꓔꓶꓸ ꓡꓰ ꓝꓲ꓾ ꓢ ꓗꓪ ꓕꓯ ꓥ ꓟꓲ ꓦ ꓐ ꓡꓰ ꓣꓳ ꓔꓯ ꓟꓽ ꓞꓹ ꓟꓽ ꓞꓹ ꓡ ꓝꓲ ꓐꓰ ꓟꓳꓼ ꓡꓳ ꓗꓪ ꓟ ꓜꓳ ꓦꓲ ꓓꓴ ꓢ ꓘꓪ ꓟ ꓜꓳ ꓦꓲ ꓓꓴ ꓣꓳ ꓔꓯ ꓟꓽ ꓗ ꓡ ꓝꓲ꓿ ꓥꓶˍ ꓟ ꓮꓽ ꓙꓵ ꓗꓪ ꓐꓰ ꓬꓲ ꓗꓪ ꓗꓪ ꓡꓰ ꓠꓴ ꓪꓽ ꓔꓯ ꓔ ꓙ ꓥꓳ꓿ ꓠꓴ ꓢꓯꓼ ꓟꓬ ꓔꓯ ꓬꓲ ꓡꓰ ꓢ ꓙ ꓥꓳ ꓐꓰ ꓣꓳ ꓫꓬꓼ ꓟꓬ ꓔꓯ ꓬꓲ ꓢ ꓤ ꓥꓳ꓿ ꓥꓶˍ ꓟ ꓣꓳ ꓔꓯ ꓪꓴ-ꓢ ꓡꓰ ꓮꓸ ꓫꓵ ꓟꓽ ꓗꓷ ꓡꓰ ꓝꓲ꓿ ꓥꓶˍ ꓟ ꓗꓪ ꓐꓰ ꓪꓴ-ꓢ ꓮꓽ ꓙꓵ ꓣꓳ ꓔꓯ ꓔ ꓙ꓾ ꓣꓳ ꓫꓬꓼ ꓟꓬ ꓔꓯ ꓬꓲ ꓢ ꓙ꓿ ꓠꓬꓲ ꓟꓶ ꓕꓲ ꓝꓲꓸ ꓗꓪ ꓮ ꓟꓶ ꓗꓪ ꓐꓰ ꓮ ꓕꓯ ꓥ ꓟꓲ ꓠꓴ ꓪꓽ ꓓꓵꓽ ꓓꓴ ꓓꓵꓽ ꓓꓳ ꓬꓰˍ ꓟ ꓗꓪ ꓪꓴ-ꓢ ꓬꓲ ꓡꓰ ꓔ ꓙ ꓥꓳ꓿ ꓖꓳ ꓡꓱ ꓠꓬꓲ ꓠꓲꓹ ꓟꓲ ꓪꓴ-ꓢ ꓬꓲ ꓑ ꓫꓬꓼ ꓐꓴ ꓥ ꓬꓰ-ꓢꓴ ꓔꓯ ꓦ ꓡꓱ ꓢꓴ ꓐꓴ ꓬꓰ-ꓢꓴ ꓬꓲ ꓘꓳ ꓣꓴ ꓞꓳ ꓢꓴ ꓣꓳ ꓔ ꓟ ꓒꓵꓽ ꓗꓪ ꓐꓰ ꓬꓲ ꓫꓵꓽ ꓗꓪ ꓐꓰ ꓪꓴꓻ ꓔ ꓢꓴ ꓮꓽ ꓙꓵ ꓣꓳ ꓪꓴ-ꓢ ꓬꓲ ꓑ ꓫꓬꓼ ꓥ ꓟ ꓐꓰ ꓕꓲ ꓡꓰ ꓬꓲ ꓑ ꓫꓬꓼ ꓠꓬ ꓣꓳ ꓠꓬ ꓮ ꓡꓲ ꓬꓰ ꓠ ꓗꓹ ꓟ ꓣꓳ ꓜꓽ ꓜꓲꓽ ꓗꓴꓸ ꓠ ꓗꓹ ꓡꓯꓼ ꓫꓵ ꓬꓲ ꓚꓱꓹ ꓘꓴꓽ ꓠꓯꓸ ꓗꓪ ꓣꓳ ꓮ ꓡꓲ ꓐꓰ ꓫꓱꓽ ꓠ ꓗꓹ ꓟ ꓣꓳ ꓡꓯꓼ ꓫꓵ ꓧꓪ ꓢꓳ ꓠꓬꓲ ꓠ ꓗꓹ꓿ ꓪꓴ-ꓢ ꓠꓬ ꓣꓳ ꓔꓯ ꓮꓸ ꓓꓲꓽ ꓒꓵꓽˍ ꓟ ꓖꓳ ꓡꓱ ꓢꓪꓸ ꓔ ꓟ ꓥ ꓡꓳ꓿ ꓖꓳ ꓟ ꓑꓳꓸ ꓓꓴ ꓬꓲ ꓤ ꓔꓲꓸ ꓕꓲ ꓔꓲꓸ ꓙꓳˍ ꓟ ꓗꓪ ꓐꓰ ꓣꓳ ꓔꓯ ꓢꓴ ꓠꓹ ꓟ ꓚꓬꓴ ꓓꓳ ꓡ ꓡꓳ꓿ ꓬꓰ-ꓢꓴ ꓥ ꓟꓲ ꓬꓲ ꓢꓯꓼ ꓟꓬ ꓖꓳ ꓟ ꓔꓯ ꓟꓽ ꓗꓹ ꓐꓽ ꓐ ꓣꓳ ꓔꓯ ꓖꓳ ꓡꓱ ꓢꓴ ꓣꓳˍ ꓟ ꓥ ꓡꓳ꓿ ꓠꓬꓲ ꓟꓲ ꓣꓳ ꓘꓳ ꓣꓴ ꓞꓳ ꓐꓴ ꓔꓯ ꓥ ꓖꓳ ꓡꓱ ꓠꓬꓲ ꓟꓲ ꓡꓯꓼ ꓫꓵ ꓖꓳ ꓡꓱ ꓢꓯꓼ ꓖꓶ ꓡꓱ ꓘꓳ ꓠꓲꓹ ꓫꓵˍ ꓟ ꓠꓬꓲꓸ ꓤ ꓕꓱ ꓟ ꓗꓪ ꓐꓰ ꓖꓳ ꓡꓱ ꓢꓯꓼ ꓖꓶ ꓠꓲꓹ ꓫꓵˍ ꓟ ꓥ ꓡꓳ꓿ ꓠ ꓠꓽ ꓖꓶ ꓡ ꓢꓴ ꓮꓽ ꓙꓵ ꓢꓴ ꓕꓯ ꓢꓲ ꓗꓪ ꓪꓴ-ꓢ ꓶꓼ ꓥꓳ ꓙꓱ ꓖꓶ ꓝꓲ꓿